ꓮꓽ ꓙꓵ ꓢꓴ ꓧꓪ ꓧꓪ꓿ สวัสดีตอนเช้านะครับ ꓠꓲꓹ ꓟꓲ ꓮꓽ ꓘꓶꓸ ꓑꓬꓱꓽ ꓥ꓿ ꓡꓴ ꓪꓴꓸ ꓥꓳꓽ ꓠꓬ ꓘꓶꓸ ꓑꓬꓱꓽ ꓕꓲ ꓐꓯ ꓠꓴ ꓡꓴ ꓪꓴꓸ ꓔꓯ ꓚꓱꓹ ꓠꓴ ꓗꓸ ꓝꓲ ꓫꓵ ꓔꓯ ꓚꓱꓹ ꓚꓬ ꓢꓴ ꓥ꓿ ꓕꓯ ꓠꓬ ꓮꓽ ꓘꓶꓸ ꓗꓹ ꓛꓲ ꓕꓲ ꓡꓰ ꓐꓯ ꓥꓳ꓿ ก็วันนี้มีความสุขนะครับ ꓮꓸ ꓫꓵ ꓑꓶꓸ ꓓꓴ ꓑꓬꓱꓽ ꓥ ꓐꓯ ꓕꓯ ꓕꓱ ꓗꓪ ꓔꓱꓹ ꓠꓬꓲ ꓗꓷ ꓕꓯ ꓮꓽ ꓢꓳ ꓕꓯ ꓟꓽ ꓪ ꓕꓯ ꓕꓲ ꓐꓴ ꓟ ꓧꓶ ꓕꓯ ꓠꓹ ꓟ ꓐꓬꓱꓽ ꓮꓽ ꓘꓶꓸ ꓜꓽ ꓖꓶ ꓚ ꓦꓴ ꓟ ꓟꓸ ꓟꓲ ꓟꓽ ꓚ ꓧꓶꓸ ꓕꓯ ꓕꓲ ꓠꓬꓲ ꓚꓱꓹ ꓖꓶ ꓕꓯ ꓠꓬ ꓮꓽ ꓘꓶꓸ ꓧꓸ ꓡꓯ ꓐꓯ ꓓꓵꓽ ꓙꓽ ꓔꓬ ꓥꓳ ꓥ꓿ ꓮ ꓕꓯ ꓐꓯ ꓟꓽ ꓘꓪ ꓧꓶ ꓠꓬ ꓕꓲ ꓕꓯ ꓣꓳ ꓪꓴ-ꓢ ꓐꓯ ꓘꓶ ꓠꓬꓲꓸ ꓠꓬꓲꓸ ꓤ ꓢꓯꓼ ꓖꓶ ꓪꓽ ꓖꓶ ꓡꓯꓽ ꓘꓳ ꓗꓸ ꓠꓯꓸ ꓠꓬ ꓣꓳ ꓐꓰ ꓕꓲ ꓕꓲ ꓟ ꓠꓴ ꓪꓽ ꓕꓱ ꓢꓴ ꓡꓯ ꓕꓲ ꓗꓪ ꓟꓸ ꓬꓰ ꓥꓳ ꓥ꓿ ꓮ ꓟꓶ ꓢ ꓠꓬ ꓕꓲ ꓗꓪ ꓢꓽ ꓡ ꓙꓱꓽ ꓢꓴ ꓟꓸ ꓒ ꓡꓰ ꓥꓪ ꓡꓯ ꓟꓸ ꓬꓰ ꓡ ꓟ ꓑꓳꓸ ꓓꓴ ꓕꓲ ꓕꓲ ꓐꓲ ꓡ ꓟ ꓗꓪ ꓠꓬ ꓐꓰ ꓕꓲ ꓕꓲ ꓟ ꓠꓬ ꓥꓪ ꓗꓪ ꓥꓳ ꓐꓯ ꓪꓴꓸ ꓠꓯ ꓗꓷ ꓥ꓿ ꓫꓬꓹ ꓧꓪ ꓐꓴ ꓗꓳ ꓥꓳ ꓚ ꓝꓲ ꓕꓲ ꓟ ꓠꓬ ꓧꓶꓸ ꓕꓯ ꓥꓪ ꓟꓸ ꓟꓲ ꓒ ꓢꓳ ꓠꓽ ꓶˍ ꓕꓯ ꓘꓴ ꓜꓲ ꓞꓳ ꓗꓪ ꓔꓬ ꓪꓴꓸ ꓔꓴˍ ꓟ ꓦꓬꓼ ꓠꓬꓲ ꓗꓪ ꓝꓮꓲ ꓝꓲ ꓥ ꓡꓳ꓿ ꓥꓪ ꓕꓳ ꓪ ꓚ ꓚꓳ ꓔꓬ ꓪꓴꓸ ꓔꓴ ꓔ ꓥꓳ꓿ ꓪ ꓚ ꓢ ꓘꓳꓼ 20 ꓘꓳꓼ ꓘꓶꓸ ꓕꓯ ꓗꓪ ꓥ꓿ ꓕꓲ ꓪꓽ ꓔꓬ ꓮ ꓕꓯ ꓟꓶ ꓢ ꓠꓬ ꓠꓲꓹ ꓟꓲ ꓕꓲ ꓪꓽ ꓕꓲ ꓡ ꓠꓬ ꓟꓽ ꓟꓳꓻ ꓚꓳ ꓟ ꓫꓬꓹ ꓧꓪ ꓧꓶ ꓮꓽ ꓘꓶꓸ ꓕꓲ ꓡꓰ ꓡ ꓐꓷ꓿ ꓧꓶꓸ ꓕꓯ ꓥꓪ ꓐꓯ ꓠꓬ ꓦꓲ ꓕꓲ ꓟ ꓕꓲ ꓗ ꓑꓳꓸ ꓙꓳ ꓥ ꓙꓳ ꓙ ꓖꓴ ꓟꓽ ꓑꓱ ꓟꓽ ꓙꓳ꓿ ꓮ ꓡꓲ ꓠꓲꓹ ꓟꓲ ꓕꓲ ꓧꓪ ꓡ ꓠꓬ ꓙ ꓖꓴ ꓟꓽ ꓑꓱ ꓞꓳ ꓞꓳ ꓮꓽ ꓘꓶꓸ ꓔꓬ ꓥ ꓕꓲ ꓮ ꓡꓲ ꓔꓲ ꓠꓬꓲ ꓢ ꓘꓳꓼ ꓑꓰ ꓠꓬ ꓪꓴ-ꓢ ꓶꓼ ꓤ ꓫꓱꓹ ꓤ ꓑꓶꓸ ꓓꓴ ꓠꓬ ꓚꓳꓸ ꓙꓳ ꓢ ꓟꓬ ꓪ ꓞꓲ ꓚꓬꓹ ꓑꓰꓸ ꓟꓽ ꓢꓷꓸ ꓥ꓿ ꓖꓳ ꓡꓱ ꓠꓬꓲ ꓑꓮꓲ ꓗꓪ ꓑꓰ ꓡ ꓠꓬ ꓕꓲ ꓧꓪ ꓬꓲ ꓪꓽ ꓔꓲ ꓔ ꓟ ꓡꓯ ꓔꓱꓹ ꓠꓬꓲ ꓗꓷ ꓠꓬ ꓙꓳ ꓚ ꓥ ꓡꓯꓹ ꓬꓰ ꓥ ꓟꓬ ꓫꓵꓽ ꓙꓳ ꓙꓳ ꓚ ꓔꓲ ꓔ ꓟ ꓮ ꓠꓴ ꓥ ꓪ ꓓꓳ ꓕꓲ ꓫꓵꓽ ꓡꓰ ꓕꓲ ꓫꓵꓽ ꓐꓯ ꓠꓬ ꓐꓯ ꓖꓴ ꓟꓽ ꓓ ꓕꓲ ꓚ ꓠꓴ ꓪꓽ ꓡ ꓔꓱꓹ ꓠꓬꓲ ꓡ ꓥ꓿ ꓖꓳ ꓡꓱ ꓠꓬꓲ ꓒ ꓪꓴꓸ ꓕꓲ ꓫꓵꓽ ꓠꓬ ꓪꓴ-ꓢ ꓡꓯ ꓮꓽ ꓘꓶꓸ ꓐꓳ ꓟꓳ ꓕꓱ ꓡꓱ ꓐꓯ ꓠꓲꓹ ꓫꓵˍ ꓥꓳ ꓥ꓿ ꓮꓸ ꓫꓵ ꓑꓶꓸ ꓓꓴ ꓥ ꓐꓯ ꓕꓯ ꓪꓴ-ꓢ ꓮꓽ ꓪꓴꓽ ꓡꓯ ꓖꓶ ꓡ ꓟ ꓶꓼ ꓤ ꓫꓱꓹ ꓤ ꓕꓲ ꓝꓮꓲ ꓡꓰ ꓕꓲ ꓝꓮꓲ ꓗꓪ ꓟꓽ ꓫꓱꓸ ꓡꓯꓽ ꓘꓳ꓾ ꓕꓲ ꓦꓲ ꓡꓰ ꓕꓲ ꓦꓲ ꓡꓯ ꓖꓶ ꓡ ꓟ ꓟꓽ ꓫꓱꓸ ꓡꓯꓽ ꓘꓳ꓾ ꓕꓲ ꓣꓳ ꓡꓰ ꓕꓲ ꓣꓳ ꓡꓯ ꓖꓶ ꓡ ꓟ ꓪꓴ-ꓢ ꓶꓼ ꓤ ꓫꓱꓹ ꓤ ꓟ ꓟꓽ ꓫꓱꓸ ꓡꓯꓽ ꓘꓳ ꓥ꓿ ꓖꓳ ꓡꓱ ꓠꓬꓲ ꓣꓳ ꓦ ꓡꓱ ꓢꓴ ꓘꓴꓽ ꓠꓯꓸꓼ ꓗꓪ ꓑꓮꓲ ꓟꓽ ꓓ ꓬꓰ ꓔꓬ ꓟ ꓠꓬ ꓡꓲ ꓑꓮꓲ ꓕꓱ ꓡꓱ ꓟꓳˍ ꓥ꓿ ꓒ ꓪꓴꓸ ꓕꓲ ꓑꓮꓲ ꓠꓬ ꓡꓰ ꓫꓵꓽ ꓥ ꓐꓯ ꓕꓯ ꓪꓴ-ꓢ ꓔꓯ ꓫꓸ ꓟꓳˍ ꓟ ꓑꓮꓲ꓿ ꓮ ꓡꓲ ꓠꓬꓲ ꓟ ꓕꓲ ꓟ ꓟ ꓠꓬ ꓘꓲ-ꓢꓲ-ꓟ ꓐꓯ ꓟ ꓥ꓾ ꓬꓰ-ꓢꓴ ꓦꓲ ꓑꓮꓲ꓿ ꓢ ꓟ ꓕꓲ ꓟ ꓠꓬ ꓘꓳꓼ ꓫꓵꓽ ꓑꓮꓲ꓿ ꓮ ꓡꓲ ꓟ ꓕꓲ ꓟ ꓟ ꓠꓬ ꓬꓰ-ꓢꓴ ꓫꓬꓻ ꓡ ꓟ ꓑꓮꓲ꓿ ꓮ ꓕꓲ ꓐꓯ ꓟ ꓗꓪ ꓧꓶ ꓠꓬꓲ ꓣꓳ ꓠꓲꓸ ꓟꓲ ꓕꓯ ꓟꓵꓽ ꓗꓳ ꓡꓳ ꓗꓪ ꓣꓳ ꓟꓬꓽ ꓠꓬꓲ ꓮꓽ ꓘꓶꓸ ꓣꓴ ꓪꓴꓽ ꓔꓬ ꓟ ꓥꓳ ꓐꓯ ꓠꓬ ꓘꓵꓽ ꓢꓲ ꓟꓸ ꓐꓯ ꓟ ꓥ꓿ ꓮ ꓕꓲ ꓗꓸ ꓠꓬ ꓥꓳ ꓐꓯ ꓠꓬ ꓜꓽ ꓫꓵꓽ ꓑꓮꓲ꓿ ꓖꓳ ꓡꓱ ꓥ ꓟꓲ ꓘꓵꓽ ꓢꓲ ꓟꓸ ꓕꓱ ꓟ ꓑꓮꓲ ꓕꓱ ꓟ ꓘꓵꓽ ꓢꓲ ꓟꓸ ꓑꓮꓲ ꓟꓽ ꓬꓰ ꓟ ꓢ ꓡꓲ ꓘꓳꓼ ꓙꓳ ꓮꓸ ꓫꓵ ꓑꓶꓸ ꓓꓴ ꓥ ꓐꓯ ꓘꓳ-ꓪꓲ ꓕꓲ ꓕꓶꓻ ꓔꓶ ꓓꓵꓽ ꓡ ꓟ ꓮꓽ ꓟꓬꓸ ꓝꓮꓲ ꓡꓯ ꓘꓶꓻ ꓡꓶꓽ ꓡꓰꓳ ꓥ ꓟꓬꓸ ꓥ ꓡꓯ꓿ ꓮ ꓕꓯ ꓟ ꓑꓶꓸ ꓓꓴ ꓠꓬꓲ 12 ꓘꓳꓼ ꓠꓬ ꓮ ꓪꓴꓽ ꓘꓵꓽ ꓢꓲ ꓟꓸ ꓟꓽ ꓬꓰ ꓘꓶꓸ ꓕꓯ ꓗꓪ ꓢ ꓟꓳ ꓑꓮꓲ ꓗꓪ ꓚꓳ ꓠꓬꓲ ꓪꓴꓸ ꓔꓴ ꓦꓲ ꓠꓬꓲ ꓥ꓿ ꓕꓲ ꓝꓮꓲ ꓡꓰ ꓕꓲ ꓝꓮꓲ ꓗꓪ ꓟꓶ ꓢ ꓬꓴ-ꓕꓴ ꓚ ꓚ ꓩꓰ-ꓐꓳ ꓚ ꓚ ꓔꓱꓹ ꓠꓬꓲ ꓠꓬ ꓮ ꓡꓲ ꓕꓲ ꓝꓮꓲ ꓟ ꓦꓶ ꓪꓴ-ꓢ ꓡꓯ ꓫꓱꓸ ꓖꓶˍ ꓟ ꓟꓴꓽ ꓗꓪ ꓖꓪˍ ꓟ ꓓꓳꓽ ꓥ ꓔꓲ ꓖꓶˍ ꓟ ꓓꓳꓽ ꓬꓲ ꓫꓵꓽ ꓬꓲ ꓙꓰ ꓕꓲ ꓝꓮꓲ ꓡꓰ ꓕꓲ ꓚ ꓖꓳ ꓡꓱ ꓠꓬꓲ ꓪꓴ-ꓢ ꓟꓲ ꓓꓳꓽ ꓠꓬ ꓡꓯꓼ ꓫꓵ ꓕꓱ ꓡꓱ ꓓꓰ ꓡ ꓚ ꓥ ꓘꓶꓸ ꓕꓱ ꓡꓱ ꓓꓰ ꓡ ꓚ ꓟ ꓡꓯ ꓟꓳ꓿ ꓖꓳ ꓡꓱ ꓠꓬꓲ ꓣꓳ ꓡꓯ ꓚꓰꓼ ꓢꓴ ꓐꓹ ꓐ ꓪꓴ-ꓢ ꓡꓯ ꓮꓽ ꓘꓶꓸ ꓐꓳ ꓟꓳ꓿ ꓘꓵꓽ ꓢꓲ ꓟꓸ ꓑꓮꓲ ꓝꓮꓲ ꓢꓲ ꓠꓬꓲ ꓘꓳꓼ ꓫꓵꓽ ꓑꓮꓲ ꓬꓰ-ꓢꓴ ꓦꓲ ꓑꓮꓲ ꓕꓱ ꓟ ꓥꓳ ꓐꓯ ꓠꓬ ꓑꓮꓲ ꓡꓲ ꓑꓮꓲ ꓟ ꓕꓱ ꓟ ꓟꓽ ꓫꓱ ꓡꓯꓽ ꓘꓳ ꓥ꓿ ꓘꓵꓽ ꓢꓲ ꓟꓸ ꓑꓮꓲ ꓠꓬ ꓟꓬꓽ ꓠꓬꓲ ꓠꓬ ꓡꓳꓼ ꓡꓯꓽ ꓘꓳ ꓦꓲ ꓠꓬꓲ ꓬꓰ ꓡꓳ꓿ ꓖꓶ ꓦꓶ ꓑꓲꓹ ꓟꓬꓲ ꓔꓳ ꓡ ꓑꓲꓹ ꓟꓬꓲ ꓕꓱ ꓟ ꓠꓬ ꓮꓽ ꓟ ꓝꓸ ꓝꓲ ꓮꓽ ꓟ ꓬꓰ ꓥ꓿ ꓮ ꓕꓲ ꓫꓬꓹ ꓡ ꓟ ꓑꓮꓲ ꓥ ꓟꓲ ꓡꓳꓼ ꓡꓯꓽ ꓘꓳ ꓐ ꓡ ꓟ ꓡꓯ ꓞꓳ ꓦꓲ ꓠꓬꓲ ꓕꓲ ꓡꓳꓼ ꓡꓯꓽ ꓘꓳ ꓦꓲ ꓠꓬꓲ ꓑꓮꓲ ꓕꓲ ꓡꓰ ꓬꓰ ꓔꓬ꓿ ꓖꓳ ꓡꓱ ꓐꓯ ꓟꓽ ꓘꓪ ꓦꓶ ꓠꓬꓲ ꓠꓲꓸ ꓟꓲ ꓢ ꓟꓳ ꓑꓮꓲ ꓕꓱ ꓟ ꓥ ꓪꓴ-ꓢ ꓔꓯ ꓢ ꓟꓳ ꓐꓳ ꓟꓳꓸ ꓟ ꓑꓮꓲ ꓕꓱ ꓕꓲ ꓟ ꓟ ꓥꓳ ꓐꓯ ꓠꓬ ꓪꓴ-ꓢ ꓡꓰ ꓕꓲ ꓝꓸ ꓡꓰ ꓕꓲ ꓝꓸ ꓖꓶ ꓡ ꓟ ꓶꓼ ꓤ ꓫꓱꓹ ꓤ ꓟꓽ ꓫꓱꓸ ꓡꓯꓽ ꓘꓳ ꓟ ꓑꓶꓸ ꓓꓴ ꓠꓬꓲ ꓮꓽ ꓟ ꓝꓸ ꓝꓲ ꓗꓪ ꓮꓽ ꓟ ꓬꓰ ꓔꓴ ꓡ ꓫꓵ ꓥ꓿ ꓖꓳ ꓕꓯ ꓟ ꓦꓬꓼ ꓠꓬꓲ ꓗꓪ ꓥꓪ ꓤ ꓠꓱ ꓦꓬꓼ ꓠꓬꓲ ꓥꓳ ꓐꓯ ꓠꓬ ꓑꓮꓲ ꓕꓱ ꓡꓱ ꓬꓰ ꓕꓯ ꓠꓲꓸ ꓟꓲ ꓠꓬ ꓢ ꓟꓳ ꓑꓮꓲ ꓬꓰ ꓡꓯ ꓐꓯ ꓠꓬ ꓪꓽ ꓙꓲ ꓗꓪ ꓠꓬ ꓡꓲ ꓬꓰ ꓐꓯ ꓞꓳ ꓑ ꓥꓳ ꓐꓯ ꓠꓬ ꓫꓸ ꓠꓯ ꓑꓮꓲ ꓬꓰ ꓫꓵꓽ ꓠꓬꓲ ꓮ ꓟ ꓫꓵꓽ ꓥꓳ ꓐꓯ ꓠꓬ ꓪꓽ ꓘꓴ ꓠꓬꓲ ꓗꓪ ꓫꓬꓹ ꓡꓯꓸ ꓡꓰ ꓮ ꓡꓲ ꓐꓲ ꓫꓬꓹ ꓚꓳ ꓟ ꓜꓽ ꓖꓶ ꓞꓳ ꓑ ꓥꓳ ꓐꓯ ꓠꓬ ꓬꓲ ꓑꓳ ꓑꓱꓸ ꓙꓳ ꓡꓲ ꓛꓬ ꓟꓲ ꓗꓪ ꓥ ꓧꓪ ꓖ ꓢꓯꓸ ꓠꓯ ꓪꓴ-ꓢ ꓡꓯ ꓢ ꓟꓳ ꓑꓮꓲ ꓗꓪ ꓣꓱꓽ ꓠꓹ ꓟ ꓐꓬꓱ ꓧꓪ ꓖ ꓧꓪ ꓖ ꓦꓲ ꓠꓬꓲ ꓪꓽ ꓘꓴ ꓦꓲ ꓠꓬꓲ ꓙꓰ ꓮ ꓡꓲ ꓫꓵꓽ ꓩꓴ ꓟꓶ ꓠꓬ ꓮ ꓡꓲ ꓫꓵꓽ ꓩꓴ ꓔꓯ ꓡ ꓜꓽ ꓠꓸ ꓕ ꓑꓳꓸ ꓥꓳ ꓠꓬ ꓜꓽ ꓟ ꓠꓹ ꓟ ꓟꓽ ꓩꓴ ꓔꓯ ꓡ ꓥ꓿ ꓜꓽ ꓠꓸ ꓕ ꓑꓳꓸ ꓟꓽ ꓩꓴ ꓔꓯ ꓡ ꓦꓲ ꓠꓬꓲ ꓑꓮꓲ ꓕꓲ ꓟ ꓗꓪ ꓕꓲ ꓠꓲꓹ ꓕꓲ ꓪꓽ ꓕꓲ ꓡꓰ ꓪꓴ-ꓢ ꓡꓯ ꓢ ꓟꓳ ꓑꓮꓲ ꓕꓲ ꓡꓰ ꓬꓰ ꓝꓮꓲ ꓡꓳꓽ ꓡꓯꓽ ꓘꓳ ꓦꓲ ꓠꓬꓲ ꓚꓬꓸ ꓜꓽ ꓟ ꓟꓽ ꓥ ꓖꓳ ꓕꓯ ꓐꓯ ꓠꓬ ꓥ꓿ ꓕꓲ ꓦꓲ ꓗꓪ ꓠꓴ ꓦꓬꓼ ꓫꓵꓽ ꓠꓴ ꓡꓯ ꓪꓴ-ꓢ ꓡꓰ ꓫꓵꓽ ꓖꓶ ꓡ ꓠꓬ ꓠ ꓦꓬꓼ ꓡꓰ ꓫꓵꓽ ꓙꓳ ꓠꓬ ꓫꓵꓽ ꓚꓬꓸ ꓔꓯ ꓡ ꓖꓳ ꓕꓲ ꓦꓬꓼ ꓡꓰ ꓫꓵꓽ ꓙꓳ ꓠꓬ ꓡꓰ ꓫꓵꓽ ꓚꓬꓸ ꓔꓯ ꓡ ꓦꓲ ꓠꓬꓲ ꓧꓪꓽ ꓧꓪ ꓟꓶ ꓟ ꓥꓳ ꓐꓯ ꓕꓲ ꓖ ꓡ ꓚꓬꓸ ꓥꓳ ꓕꓲ ꓟ ꓠꓬ ꓥ꓿ ꓮ ꓕꓲ ꓐꓯ ꓟꓽ ꓗꓪ ꓕꓱ ꓡꓱ ꓬꓰ ꓗꓳꓸ ꓡ ꓥꓪ ꓬꓰ ꓗꓳꓸ ꓡ ꓟ ꓕꓯ ꓫꓵ ꓗꓪ ꓗꓹ ꓛꓲ ꓟ ꓡꓰ ꓕꓲ ꓦꓪꓸ ꓞꓲ ꓑꓯꓸ ꓥ ꓐꓯ ꓕꓯ ꓮ ꓟꓶ ꓢ ꓟꓶ ꓫꓱ ꓫꓱ ꓘꓶꓸ ꓢꓰꓽ ꓕꓱ ꓡꓱ ꓫꓵꓽ ꓟꓽ ꓙꓳ ꓥ꓿ ꓡ ꓐꓳ ꓫꓵ ꓗꓲ ꓔ ꓑꓳꓽ ꓥꓪ ꓔꓴ ꓠꓬꓲ ꓩꓴ ꓟ ꓕꓲ ꓢ ꓘꓴ ꓕꓲ ꓘꓶꓽ ꓑꓰ ꓦꓶ ꓕ ꓠꓹ ꓦꓲ ꓕ ꓠꓹ ꓦꓲ ꓔꓱꓹ ꓠꓬꓲ ꓟ ꓐꓳ ꓦꓲ ꓐꓯˍ ꓟ ꓥ꓿ ꓮ ꓡꓳ ꓕꓱ ꓡꓯꓼ ꓗꓹ ꓛꓲ ꓠꓹ ꓥꓳ꓿ ꓮ ꓓꓯ ꓩꓮꓲ ꓕꓲ ꓟ ꓩꓮꓲ ꓩꓮ ꓟꓽ ꓙꓳ ꓥ꓿ ꓖꓪ ꓗꓪ ꓡꓯ ꓐꓯˍ ꓟ ꓥ꓿ ꓕꓱ ꓡꓱ ꓐꓯˍ ꓥ ꓗꓪ ꓡꓯ ꓐꓯ ꓢꓴ ꓐꓯˍ ꓥ꓿ ꓡꓯꓼ ꓪꓽ ꓐꓯ ꓢꓴ ꓐꓯˍ ꓖꓪ ꓕꓲ ꓠꓹ ꓟ ꓗꓸ ꓗꓷ ꓠꓬꓲ ꓕꓲ ꓚꓳꓹ ꓟ ꓥ꓿ ꓬꓳ ꓗ ꓑꓮꓲ ꓮꓽ ꓫꓵ ꓫꓵ ꓕꓲ ꓓꓵꓽ ꓤ ꓠꓬꓲ ꓠꓬ ꓮꓽ ꓘꓶꓸ ꓗ ꓛꓲˍ ꓥ꓿ ꓠꓲꓹ ꓟꓲ ꓟ ꓦꓬꓼ ꓠꓬꓲ ꓑꓰ ꓠꓬ ꓢꓲ ꓐꓽ ꓟ ꓑꓬꓱꓽ ꓢꓯꓼ ꓡꓳ꓿ ꓕꓱ ꓠꓬꓲ ꓫꓵ ꓢꓴ ꓖꓪ ꓗꓷ ꓔ ꓟ ꓡ ꓠꓬꓲ ꓢꓴ ꓬꓲ ꓔ ꓟ ꓡ ꓦꓲ ꓠꓬꓲ ꓡ ꓕꓱ ꓕꓲ ꓖꓶˍ ꓡꓰ ꓥ꓿ ꓠꓲꓹ ꓟꓲ ꓠꓬ ꓑꓬꓱꓽ ꓢꓯꓼ ꓡꓳ꓿ ꓖꓳ ꓡꓱ ꓠꓬꓲ ꓪꓴ-ꓢ ꓡꓯ ꓘꓶ ꓐꓳ ꓟꓳ ꓠꓴ ꓪꓽ ꓝꓸ ꓝꓲ ꓢꓴ ꓡꓰ ꓟ ꓥ꓿ ꓠꓲꓹ ꓟꓲ ꓕꓲ ꓗꓪ ꓡ ꓢꓴ ꓫꓵꓽ ꓧꓪ ꓤ ꓐꓴ ꓮꓽ ꓟ ꓥ ꓟꓲ ꓣꓳ ꓕꓲ ꓠꓲꓹ ꓕꓲ ꓪꓽ ꓪꓴ-ꓢ ꓡꓯ ꓐꓳ ꓟꓳ ꓪ ꓐꓯ ꓡꓰ ꓚꓰ ꓥ꓿ ꓕꓲ ꓡꓰ ꓒ ꓗꓪ ꓕꓲ ꓡꓰ ꓐꓯ ꓥꓳ ꓥ꓿ ꓥꓪ ꓡꓰ ꓖꓶ ꓡ ꓢꓴ ꓪꓴ-ꓢ ꓔꓯ ꓐꓯ ꓠꓬ ꓮꓽ ꓙꓵ ꓢꓴ ꓢ ꓟꓳ ꓕꓲ ꓡꓰ ꓐꓯ ꓡ ꓥ꓿ ꓖꓶ ꓡ ꓢꓴ ꓪꓴ-ꓢ ꓔꓯ ꓮꓽ ꓘꓶꓸ ꓟꓽ ꓐꓱ ꓕꓲ ꓐꓱ ꓟ ꓟꓽ ꓔꓳ ꓚꓬꓹ ꓥ꓿ อีกครั้งหนึ่งนะครับ ꓖꓶ ꓡ ꓢꓴ ꓪꓴ-ꓢ ꓔꓯ ꓕꓲ ꓢꓲ ꓞꓲ ꓐꓱ ꓠꓲꓹ ꓟꓲ ꓪꓰ ꓤ ꓥꓪ ꓘꓶꓸ ꓐꓯ ꓑꓶꓸ ꓕꓽ ꓐꓯ ꓙꓬ ꓥ꓿ ꓥꓪ ꓕꓽ ꓠꓸ ꓗꓴ ꓜꓲ ꓕꓲ ꓒꓴꓽ ꓟ ꓥꓪ ꓐꓯ ꓙꓬ ꓥ꓿ ꓖꓶ ꓡ ꓢꓴ ꓪꓴ-ꓢ ꓔꓯ ꓳ ꓘꓰ꓿ ꓠꓴ ꓪꓽ ꓢ ꓟꓳ ꓘꓶꓽ ꓕꓲ ꓟ ꓠꓬ ꓪꓴ-ꓢ ꓟꓲꓽ ꓙꓬ ꓗꓪ ꓑꓰꓺꓳ꓿ ꓖꓳ ꓡꓱ ꓠꓬꓲ ꓠꓲꓹ ꓟꓲ ꓕꓲ ꓗꓪ ꓪꓴ-ꓢ ꓐꓯ ꓘꓶꓽ ꓗꓪ ꓝꓳꓸ ꓠꓬꓲ ꓫꓬꓼ ꓖꓶ ꓡꓯꓽ ꓘꓳ ꓠꓲꓹ ꓫꓵˍ ꓟ ꓪꓴ-ꓢ ꓡꓯ ꓢ ꓟꓳ ꓑꓮꓲ ꓐꓯˍ ꓟ ꓬꓲ ꓘꓪ ꓟꓽ ꓣꓳ ꓮ ꓡꓲ ꓕꓲ ꓔꓱꓹ ꓗꓪ ꓪꓴ-ꓢ ꓡꓯ ꓢ ꓟꓳ ꓚ ꓕꓲ ꓗꓪ ꓧꓪ ꓠꓬ ꓣꓳ ꓪꓴ-ꓢ ꓡꓯ ꓢ ꓟꓳ ꓑꓮꓲ ꓕꓲ ꓟ ꓬꓰ ꓠꓽ ꓗꓷ ꓗꓸ ꓠꓯ ꓡꓲ ꓟ ꓢ ꓢꓴ ꓣꓳ ꓕꓲ ꓦꓲ ꓦꓲ ꓥꓳ ꓐꓯ ꓠꓬ ꓢ ꓟꓳ ꓑꓮꓲ ꓒ ꓬꓰ ꓪꓴꓸ ꓔꓴ ꓐꓯ ꓬꓲ ꓟꓲ ꓢ ꓓꓵꓽ ꓙ ꓪꓴꓽ ꓧꓶ ꓓꓴ ꓣꓳ꓿ ꓖꓳ ꓡꓱ ꓠꓬꓲ ꓪꓴ-ꓢ ꓠꓵ ꓠꓲꓹ ꓪꓴ-ꓢ ꓖꓶ ꓡ ꓟ ꓡꓯ ꓟꓽ ꓢꓷꓸ ꓟ ꓦꓲ ꓘꓴꓽ ꓡꓯ ꓫꓵꓸ ꓖꓴ ꓟꓽ ꓓ꓿ ꓢ ꓟꓳ ꓑꓮꓲ ꓒ ꓬꓰ ꓐꓰ ꓠꓬ ꓠꓽ ꓟ ꓡꓰ ꓬꓰ ꓠꓽ ꓐ ꓡꓰ ꓬꓰ ꓦꓲ ꓘꓴꓽ ꓗꓪ ꓮꓽ ꓪ ꓡꓰ ꓗꓷ ꓧꓹ ꓟ ꓕꓲ ꓑꓳ ꓗꓪ ꓖꓪ ꓙꓱ ꓡꓯꓽ ꓘꓳ ꓦꓲ ꓠꓬꓲ ꓪꓴ-ꓢ ꓡꓯ ꓕꓲ ꓘꓳꓼ ꓕꓲ ꓗꓪ ꓢ ꓟꓳ ꓑꓮꓲ ꓬꓰ ꓟ ꓑꓳꓸ ꓓꓴ ꓠꓬꓲ ꓠꓽ ꓐ ꓠꓴ ꓕꓲ ꓪꓺꓼ ꓠꓽ ꓟ ꓠꓴ ꓕꓲ ꓪꓺꓼ ꓣꓳ ꓖꓪ ꓙꓱ ꓡꓯꓽ ꓘꓳ ꓦꓲ ꓠꓬꓲ ꓪꓴ-ꓢ ꓡꓯ ꓢ ꓟꓳ ꓑꓮꓲ ꓕꓲ ꓟ ꓗꓪ ꓠꓲꓹ ꓟ ꓢꓸ ꓓꓴ ꓕꓽ ꓓꓳ ꓡ ꓚꓰ ꓑꓬꓱꓽ ꓓꓴ ꓢꓲ ꓠꓬꓲ ꓓꓳ ꓡ ꓚꓰ ꓡꓯ ꓐꓯ ꓦꓲ ꓠꓬꓲ ꓕꓱ ꓡꓱ ꓕꓽ ꓕꓽ ꓧꓳꓽ ꓧꓳꓽ ꓕꓱ ꓡꓱ ꓖꓪ ꓙꓱ ꓦꓲ ꓠꓬꓲ ꓕꓱ ꓡꓱ ꓬꓰ ꓡꓯ ꓐꓯ ꓟ ꓦꓲ ꓘꓴꓽ ꓗꓪ ꓝꓳ ꓠꓬꓲ ꓪꓴꓸ ꓔꓴ ꓪ ꓡꓳ꓿ ꓖꓳ ꓡꓱ ꓠꓬꓲ ꓣꓳ ꓕꓯ ꓟꓵꓽ ꓗꓪ ꓠꓬ ꓟꓬꓽ ꓠꓬꓲ ꓠꓬ ꓬꓲ ꓢꓰꓽ ꓤ ꓟꓶ ꓡꓯ ꓟꓬꓽ ꓠꓬꓲ ꓖꓴ ꓡꓰ ꓥ꓿ ꓥꓪ ꓠꓴꓽ ꓦꓲ ꓘꓴꓽ ꓗꓪ ꓕꓱ ꓡꓱ ꓥꓳ꓿ ꓢ ꓟꓳ ꓑꓮꓲ ꓕꓲ ꓟ ꓖꓪ ꓙꓱ ꓡ ꓐꓰ ꓠꓬ ꓞꓳ ꓑ ꓒ ꓙꓰ ꓥꓳ ꓐꓯ ꓠꓬ ꓕꓽ ꓛꓬ ꓥꓪ ꓔꓬ ꓜꓽ ꓔꓳ ꓔꓲ ꓟ ꓠꓻ ꓬꓲ ꓥ꓿ ꓝꓪ ꓠꓬꓲ ꓥꓪ ꓦꓲ ꓢꓲ ꓟ ꓕꓲ ꓕꓱ ꓠ ꓠꓬꓲ ꓪꓯꓼ ꓔꓲ ꓐꓯ꓿ ꓦꓲ ꓢꓲ ꓟ ꓗꓸ ꓕꓲ ꓒ ꓖꓪ ꓙꓱ ꓡ ꓥꓳ ꓐꓯ ꓠꓬ ꓕꓽ ꓛꓬ ꓥꓪ ꓤ ꓖꓴ ꓠ ꓠꓬꓲ ꓟꓽ ꓙꓳ ꓥ ꓫꓬꓹ ꓧꓪ ꓐꓳ ꓟꓬꓽ ꓠꓬꓲ꓿ ꓠ ꓐꓽ ꓥꓪ ꓕꓱ ꓡꓱ ꓜꓽ ꓔꓳ ꓔꓲ ꓫꓬꓹ ꓠꓯꓹ ꓟꓲ ꓙꓰ ꓧꓪ ꓥ ꓐꓯ꓿ ꓤ ꓟꓶ ꓟꓲꓽ ꓠꓬꓲ ꓔꓽ ꓢꓰꓽ ꓠꓬ ꓥ꓿ ꓮ ꓕꓱ ꓐꓯ ꓟꓽ ꓗꓪ ꓧꓶ ꓒꓬꓱꓼ ꓡ ꓑꓮꓲ ꓓꓽ ꓟ ꓤ ꓟꓶ ꓒ ꓔꓽ ꓢꓰꓽ ꓠꓬꓲ ꓩꓴ ꓡ ꓐꓰ ꓟꓽ ꓒꓬꓱꓼ ꓡ ꓟꓽ ꓥ ꓥ꓿ ꓞꓳ ꓑ ꓡꓯ ꓒ ꓔꓽ ꓢꓰꓽ ꓚꓬ ꓚꓬ ꓥꓳ ꓐꓯ ꓠꓬ ꓐꓽ ꓡ ꓐꓽ ꓚꓱꓼ ꓕꓱ ꓡꓱ ꓬꓲ ꓚꓬ ꓥꓪ ꓕꓯ ꓟꓽ ꓔꓽ ꓢꓰꓽ ꓩꓴ ꓡ꓿ ꓕꓱ ꓟ ꓑꓶꓸ ꓓꓴ ꓠꓬꓲ ꓮ ꓡꓲ ꓫꓵꓽ ꓗꓪ ꓝꓴꓸ ꓠꓬꓲ ꓑꓮꓲ ꓕꓲ ꓟ ꓒꓬꓱꓼ ꓡ ꓧꓶ ꓦꓲ ꓘꓴꓽ ꓠꓯꓸꓼ ꓗꓪ ꓗꓹ ꓛꓲ ꓓꓴ ꓢꓲ ꓡꓲ ꓟ ꓪꓴ-ꓢ ꓶꓽ ꓤ ꓫꓱꓹ ꓤ ꓟꓬꓽ ꓠꓬꓲ ꓖꓶ ꓡ ꓠꓹ ꓟ ꓐꓬꓱꓼ ꓣꓳ ꓑꓮꓲ ꓕꓲ ꓑꓮꓲ ꓡꓰ ꓕꓲ ꓑꓮꓲ ꓕꓲ ꓡꓰ ꓪꓴ-ꓢ ꓡꓯ ꓢꓸ ꓟꓳ ꓑꓮꓲ ꓕꓲ ꓡꓰ ꓬꓰ ꓕꓯ ꓮ ꓡꓲ ꓕꓲ ꓪꓽ ꓥ ꓟꓲ ꓗꓹ ꓛꓲ ꓓꓴ ꓒꓬꓱꓼ ꓡ ꓚꓰ ꓥ꓿ ꓕꓱ ꓗꓪ ꓪꓴ-ꓢ ꓐꓯ ꓘꓶ ꓠꓬꓲꓸ ꓠꓬꓲꓸ ꓤ ꓕꓲ ꓝꓲꓸ ꓠꓬꓲꓽ ꓝꓲꓸ ꓕꓱ ꓡꓰ ꓱ' ꓓꓴ ꓬꓰ ꓡꓯ ꓥ꓿ ꓟꓴ ꓗꓪ ꓕꓳ ꓶ 100 ꓕꓱ 4 ꓝꓲꓸ ꓗꓪ ꓝꓴꓸ ꓠꓬꓲ 5 ꓝꓲꓸ ꓕꓱ ꓠꓬꓲꓽ ꓝꓲꓸ ꓡꓯꓸ ꓔꓱꓹ ꓠꓬꓲ ꓥꓳ ꓥ꓿ ꓟꓴ ꓗꓪ ꓕꓳ ꓶ 100 ꓕꓱ 4 ꓝꓲꓸ 5 ꓝꓲꓸ ꓥꓪ ꓗꓸ ꓠꓯꓸ ꓖꓽ ꓐꓯ ꓡ ꓙꓵꓽ ꓢꓴ ꓢꓸ ꓟꓶ ꓘꓶꓽ ꓬꓲꓼ ꓢꓲ ꓬꓲ ꓗꓹ ꓘꓶꓽ ꓗꓪ ꓓꓵꓽ ꓡꓯ꓿ ꓫꓱꓸ ꓖꓶ ꓓꓴ ꓣꓱꓽ ꓢꓲ ꓬꓲ ꓡꓽ ꓙꓳ ꓓꓰ ꓗꓪ ꓓꓵꓽ ꓡꓯ꓿ ꓬꓲ ꓔꓯ ꓢꓸ ꓟꓳ ꓖꓶ ꓢꓲ ꓬꓲ ꓟꓬꓱ ꓔꓯ ꓫꓱꓸ ꓖꓶ ꓡꓯ꓿ ꓮꓽ ꓟ ꓡꓯ ꓐꓯ ꓬꓲ ꓔꓯ ꓐꓯ ꓟ ꓪꓴ-ꓢ ꓔꓯ ꓐꓯ ꓡꓳ꓿ ꓠꓲꓹ ꓟꓲ ꓣꓳ ꓡꓯ ꓖꓶ ꓡ ꓚꓬꓹ ꓟ ꓦꓲ ꓢꓲ ꓒ ꓟꓽ ꓥ꓾ ꓦꓲ ꓢꓲ ꓟ ꓟꓽ ꓥ꓾ ꓕꓯ ꓢꓲ ꓐꓹ ꓟꓽ ꓥ꓾ ꓪꓴ-ꓢ ꓖꓶ ꓡ ꓚꓬꓹ ꓡꓳ꓿ ꓢꓸ ꓟꓳ ꓑꓮꓲ ꓑꓲ ꓡ ꓮꓸ ꓫꓵ ꓑꓶꓸ ꓓꓴ ꓢꓸ ꓟꓳ ꓢꓰ ꓐꓯ ꓟꓽ ꓔꓳꓽ ꓟ ꓦꓲ ꓘꓴꓽ ꓮꓸ ꓫꓵ ꓖꓳ ꓟ ꓓ꓿ ꓢꓸ ꓟꓳ ꓑꓮꓲ ꓬꓰ ꓟ ꓮꓸ ꓫꓵ ꓢꓸ ꓟꓳ ꓑꓮꓲ ꓬꓰ ꓫꓵ ꓟꓽ ꓘꓹ ꓚꓬꓹ꓿ ꓪꓴ-ꓢ ꓔꓯ ꓦ ꓡꓱ ꓢꓴ ꓪꓴ-ꓢ ꓤ ꓠꓱ ꓠꓬ ꓢꓸ ꓟꓳ ꓑꓮꓲ ꓐꓯ ꓟ ꓠꓬ ꓣꓳ ꓟꓲ ꓢꓸ ꓶꓼ ꓤ ꓫꓱꓹ ꓤ ꓪ ꓚꓱꓹ ꓕꓲ ꓚꓱꓹ ꓥ꓿ ꓥ ꓶꓼ ꓤ ꓫꓱꓹ ꓤ ꓪ ꓚꓱꓹ ꓕꓲ ꓚꓱꓹ ꓥ꓿ ꓖꓳ ꓡꓱ ꓠꓬꓲ ꓢꓸ ꓟꓳ ꓑꓮꓲ ꓕꓲ ꓟ ꓬꓰ ꓪ ꓡꓯ ꓕꓯ ꓗꓹ ꓛꓲ ꓓꓴ ꓢꓲ ꓠꓬꓲ ꓗꓷ ꓡꓰ ꓠꓹ ꓟ ꓐꓬꓱ ꓶ ꓣꓳ ꓠꓬ ꓶꓼ ꓤ ꓫꓱꓹ ꓤ ꓖꓶ ꓢꓴ ꓪꓴ-ꓢ ꓕꓲ ꓟ ꓡꓯ ꓣꓳ ꓢꓷꓸ ꓠꓯꓹ ꓡꓳ꓿ ꓠꓲꓹ ꓟꓲ ꓦ ꓡꓱ ꓢꓴ ꓗꓳ ꓡꓳ ꓘꓴꓽ ꓠꓯꓸꓼ ꓗꓪ ꓡꓰ ꓙꓳ ꓢꓸ ꓟꓳ ꓑꓮꓲ ꓕꓲ ꓟ ꓥ꓿ ꓟꓽ ꓦ ꓡꓱ ꓢꓴ ꓪꓴ-ꓢ ꓡꓯ ꓟꓽ ꓢꓷꓸ ꓟ ꓗꓳ ꓡꓳ ꓘꓴꓽ ꓠꓯꓸꓼ ꓗꓪ ꓢꓸ ꓟꓳ ꓑꓮꓲ ꓙꓳ ꓟꓽ ꓙꓳ꓿ ꓣꓳ ꓠꓬ ꓢꓸ ꓟꓳ ꓑꓮꓲ ꓙꓳ ꓟ ꓮꓸ ꓫꓵ ꓑꓶꓸ ꓓꓴ ꓙꓳ ꓐꓯ ꓡꓯ꓿ ꓣꓳ ꓔꓯ ꓖꓶ ꓡ ꓢꓴ꓾ ꓣꓳ ꓡꓯ ꓫꓬꓹ ꓚꓬꓹ ꓚꓰ ꓢꓴ꓾ ꓣꓳ ꓡꓯ ꓫꓬꓼ ꓟꓬ ꓖꓶ ꓢꓴ꓾ ꓣꓳ ꓡꓯꓸ ꓤꓶꓻ ꓦꓬꓼ ꓠꓬꓲ ꓗꓪ ꓮ ꓡꓲ ꓟꓶ ꓤ ꓫꓸ ꓚꓬ ꓢꓴ ꓪꓴ-ꓢ ꓙꓳˍ ꓟ ꓑꓶꓸ ꓓꓴ ꓠꓬꓲ ꓣꓳ ꓠꓬ ꓪꓴ-ꓢ ꓩꓴ ꓞꓲ ꓕꓱ ꓟ ꓡꓯꓸ ꓟꓽ ꓟꓲ ꓓꓰꓽ ꓟꓽ ꓢꓷꓸ ꓡꓰ ꓓꓴ ꓢꓸ ꓟꓳ ꓑꓮꓲ ꓥ ꓡꓳ꓿ ꓠꓲꓸ ꓟꓲ ꓠꓬ ꓪꓸ ꓚꓬꓲ ꓕꓱ ꓡꓱ ꓐꓯ ꓥꓳ ꓐꓰ ꓥꓳ ꓠꓬ ꓣꓳ ꓦꓲ ꓘꓴꓽ ꓗꓪ ꓠꓴ ꓪꓴ-ꓢ ꓡꓯꓸ ꓮꓽ ꓞꓲ ꓞꓲ ꓢꓸ ꓟꓳ ꓟꓽ ꓢꓳꓸ ꓟꓳ ꓟꓽ ꓟ ꓪꓸ ꓚꓬꓲ ꓑꓮꓲ ꓕꓱ ꓟ ꓥ꓿ ꓖꓳ ꓡꓱ ꓠꓬꓲ ꓧꓳ ꓥꓳ ꓢꓴ ꓠꓬ ꓥꓪ ꓗꓷ ꓠꓲꓹ ꓗꓪ ꓫꓵꓸ ꓥ ꓕꓱ ꓗꓪ ꓘꓴ ꓜꓲ ꓞꓳ ꓗꓪ ꓢꓲ ꓤ ꓔꓬ ꓐꓯ ꓟꓽ ꓗꓪ ꓧꓶ ꓠꓬꓲ ꓮꓽ ꓟꓬꓸ ꓝꓸ ꓔꓯ ꓘꓴ ꓔꓯ ꓕꓱ ꓗꓪ ꓥ꓿ ꓟꓯꓼ ꓟꓽ ꓡꓯꓼ ꓗꓪ ꓚꓳ ꓠꓬꓲ ꓓꓳ ꓙꓳ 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 ꓛꓲ ꓟꓯꓼ ꓠꓽ ꓔꓳ ꓮꓽ ꓟꓬꓸ ꓝꓸ ꓡꓯ ꓠꓴ ꓪꓽ ꓕꓱ ꓡꓱ ꓘꓴ ꓢꓲ ꓠꓬꓲ ꓪꓴ-ꓢ ꓡꓯ ꓢꓸ ꓟꓳ ꓑꓮꓲ ꓕꓱ ꓡꓱ ꓬꓰ ꓟ ꓠꓴ ꓪꓽ ꓠꓲꓹ ꓟ ꓠꓯꓸꓼ ꓗꓪ ꓚꓳ ꓠꓬꓲ ꓪꓴ-ꓢ ꓡꓯ ꓢꓸ ꓟꓳ ꓥꓳ ꓐꓰ ꓦ ꓡꓱ ꓐꓳ ꓡꓳ꓿ ꓖꓳ ꓡꓱ ꓠꓬꓲ ꓪꓴ-ꓢ ꓡꓯ ꓢꓸ ꓟꓳ ꓐꓯ ꓕꓯ ꓮꓸ ꓫꓵ ꓑꓶꓸ ꓓꓴ ꓢꓸ ꓟꓳ ꓢꓸ ꓟꓳ ꓚꓱꓹ ꓟꓽ ꓢꓷꓸ ꓥ ꓐꓯ ꓕꓯ ꓠꓲꓹ ꓠꓵ ꓟ ꓫꓬꓹ ꓧꓪ ꓐꓴ ꓠꓲꓹ ꓟꓲ ꓕꓱ ꓗꓪ ꓠꓴ ꓪꓽ ꓡꓯ ꓐꓯ ꓥꓳ ꓥ꓿ ꓪꓴ-ꓢ ꓡꓯ ꓢꓸ ꓟꓳ ꓚꓱꓹ ꓡꓰ ꓟꓽ ꓢꓷꓸ ꓟ ꓞꓳ ꓤ ꓥꓳ ꓐꓯ ꓥꓳ ꓐꓯ ꓠꓬ ꓮꓽ ꓞꓲ ꓞꓲ ꓫꓬꓹ ꓓꓻ ꓟ ꓠꓯ ꓚꓲ ꓐꓲ ꓘꓳ ꓘꓹ ꓪꓴ-ꓢ ꓡꓯ ꓟꓽ ꓢꓷꓸ ꓟ ꓞꓳ ꓤ ꓠꓬ ꓪꓴ-ꓢ ꓡꓯ ꓢꓸ ꓟꓳ ꓟꓽ ꓗꓴ꓿ ꓪꓴ-ꓢ ꓮꓽ ꓪꓴꓽ ꓡꓯ ꓖꓶ ꓡ ꓟ ꓪꓴ-ꓢ ꓮꓽ ꓪꓴꓽ ꓡꓯ ꓫꓸ ꓚꓬꓹ ꓚꓬꓹ ꓟ ꓠꓲꓸ ꓟꓲ ꓮꓽ ꓪꓴꓽ ꓟꓳ ꓓꓻ ꓟ ꓠꓬ ꓢꓳ ꓠꓷ ꓥ꓿ ꓮꓽ ꓪꓴꓽ ꓔꓶ ꓤ ꓔꓶ ꓓꓳ ꓔ ꓟ ꓠꓬ ꓢꓳ ꓠꓷ ꓕꓲ ꓒꓲꓸ ꓡꓰ ꓙꓳ ꓡꓳ꓿ ꓖꓳ ꓡꓱ ꓥ ꓟꓲ ꓣꓳ ꓟꓽ ꓔꓶ ꓤ ꓟꓽ ꓔꓶ ꓓꓳ ꓔ ꓟ ꓪꓽ ꓙꓲ ꓪꓽ ꓐ ꓗꓪ ꓙꓳ ꓟ ꓡꓴ ꓘꓴꓽ ꓡꓴ ꓐ ꓗꓪ ꓙꓳ ꓟ ꓮꓽ ꓪꓴꓽ ꓓꓵꓽ ꓙ ꓝꓴꓸ ꓬꓲ ꓑꓳꓹ ꓬꓲ ꓟꓽ ꓗꓷ ꓬꓲ ꓜꓻ ꓟꓽ ꓝꓸ꓿ ꓪꓴ-ꓢ ꓡꓰ ꓮꓽ ꓪꓴꓽ ꓡꓯ ꓖꓶ ꓡ ꓚꓬꓹ ꓟ ꓕꓲ ꓠꓬꓲ ꓡꓰ ꓕꓲ ꓠꓬꓲ ꓕꓲ ꓦꓬꓼ ꓡꓰ ꓕꓲ ꓦꓬꓼ ꓐꓯ ꓖꓴ ꓟꓽ ꓓ꓿ ꓕꓲ ꓜꓲꓼ ꓜꓲꓼ ꓠꓬ ꓮꓽ ꓪꓴꓽ ꓔꓶ ꓔ ꓟ ꓕꓯꓽ ꓫꓵ ꓗꓪ ꓬꓲ ꓒꓵꓽ ꓘꓶꓸ ꓧꓹ ꓠꓲꓸ ꓟꓲ ꓕꓳ ꓘꓳ 1 ꓗꓲ ꓡꓳ 3,000 ꓗꓪ ꓮꓽ ꓪꓴꓽ ꓬꓲ ꓜꓻ ꓝꓸ ꓔ꓿ ꓮꓽ ꓪꓴꓽ ꓝꓸ ꓔ ꓟ ꓮ ꓪꓯꓼ ꓕꓲ ꓠꓬꓲ ꓕꓲ ꓠꓬꓲ ꓝꓸ ꓠꓬ ꓟ ꓢ ꓔꓳ ꓟ ꓑꓯ ꓕꓲ ꓦꓬꓼ ꓥꓪ ꓞꓲ ꓑꓯ ꓦꓳ ꓐꓯ 200 ꓑ ꓡꓲ ꓢꓲ ꓒ ꓓꓳ ꓔꓯ ꓕꓲ ꓡꓲ ꓟ ꓕꓲ ꓦꓬꓼ ꓦꓲ ꓕꓳ ꓒ ꓓꓳ ꓔꓯ ꓕꓲ ꓡꓲ ꓟ 100 200 ꓕꓽ ꓪ ꓦꓲ ꓕꓳ ꓕꓲ ꓕꓲ ꓮꓽ ꓪꓴꓽ ꓔꓶ ꓔ ꓟꓽ ꓔꓶ ꓔ꓿ ꓪꓴ-ꓢ ꓮꓽ ꓪꓴꓽ ꓡꓯ ꓖꓶ ꓡ ꓟ ꓠꓴ ꓦ ꓡꓱ ꓢꓴ ꓟꓽ ꓐꓯ ꓟꓽ ꓦ ꓡꓱ ꓢꓴ ꓟꓽ ꓐꓯ ꓟꓲ ꓛꓬ ꓡ ꓞꓳ ꓥ ꓕ ꓑꓳꓸ ꓡꓯ ꓪꓴ-ꓢ ꓡꓰ ꓖꓶ ꓡ ꓟ ꓐꓯ ꓖꓴ ꓟꓽ ꓓ꓿ ꓟꓳꓻ ꓟꓳꓻ ꓖꓴ ꓟꓽ ꓓ꓾ ꓜꓽ ꓜꓽ ꓖꓴ ꓟꓽ ꓓ꓾ ꓠꓲꓹ ꓟꓲ ꓟꓽ ꓪ ꓜꓽ ꓠꓬꓲ ꓟ ꓮꓸ ꓫꓵ ꓖꓴ ꓟꓽ ꓓ꓿ ꓖꓳ ꓡꓱ ꓠꓬꓲ ꓪꓴ-ꓢ ꓡꓯ ꓐꓳ ꓟꓳ ꓢꓸ ꓟꓳ ꓐꓯ ꓗꓴꓸ ꓢꓴ ꓞꓳ ꓤ ꓠꓯꓸꓼ ꓗꓪ ꓪꓴ-ꓢ ꓡꓯ ꓐꓳ ꓟꓳ ꓢꓸ ꓟꓳ ꓐꓯ ꓗꓴꓸ ꓢꓴ ꓦꓲ ꓘꓴꓽ ꓠꓯꓸꓼ ꓗꓪ ꓠꓬ ꓶꓼ ꓤ ꓫꓱꓹ ꓤ ꓬꓲ ꓘꓪꓽ ꓬꓲ ꓦ ꓦ ꓘꓶꓽ ꓒꓴ ꓔ ꓟ ꓫꓱ ꓫꓱ ꓡꓰ ꓕꓱ ꓡꓱ ꓓꓻ ꓥ ꓐꓯ ꓫꓵ꓿ ꓢ ꓟꓳ ꓐꓳ ꓟꓳ ꓟꓽ ꓗꓴꓸ ꓟ ꓡ ꓞꓳ ꓡꓯ ꓥꓳ ꓐꓯ ꓠꓬ ꓕꓲ ꓧꓪ ꓖꓶ ꓢ ꓟꓳ ꓠꓬꓲꓽ ꓧꓪ ꓖꓶ ꓐꓳ ꓟꓳ ꓕꓲ ꓫꓵꓽ ꓡ ꓞꓳ ꓡꓯ ꓥꓳ ꓐꓯ ꓠꓬ ꓠꓶꓽ ꓢ ꓠꓬ ꓖꓶ ꓘꓹ ꓕꓲ ꓢ ꓑꓰ ꓠꓬ ꓮ ꓔꓲ ꓠꓬ ꓡꓳ ꓡꓳ ꓠꓬ ꓟꓽ ꓖꓶ ꓟꓽ ꓓ ꓑꓰ ꓠꓬ ꓔꓯ ꓔꓯ ꓡ ꓗꓪ ꓥ ꓟꓬꓽ ꓡ ꓟ ꓦꓲ ꓠꓬꓲ ꓖꓶ ꓡ ꓥꓳ꓿ ꓮ ꓡ ꓗꓷ ꓖꓳ ꓟꓽ ꓙꓳ ꓐꓯ ꓜꓲ ꓔꓯ ꓬꓰ ꓥ ꓚꓬ ꓐꓯ ꓢ ꓟꓳ ꓗꓪ ꓟ ꓐꓳ ꓟꓳ ꓗꓪ ꓟ ꓞꓳ ꓤ ꓡꓯ ꓥꓳ ꓐꓯ ꓥꓳ ꓐꓯ ꓠꓬ ꓠꓴ ꓟꓽ ꓓꓵꓽ ꓙꓽ ꓔ ꓟ ꓗꓪ ꓥ ꓟꓲ ꓪꓴ-ꓢ ꓡꓰ ꓶꓼ ꓤ ꓫꓱꓹ ꓤ ꓖꓶˍ ꓡꓳ꓿ ꓖꓳ ꓡꓱ ꓠꓬꓲ ꓠꓲꓸ ꓟꓲ ꓑꓮꓲ ꓕꓲ ꓟ ꓘꓴ ꓠꓯꓸꓼ ꓗꓪ ꓓꓵꓽ ꓡ ꓕꓯ ꓮ ꓣꓳ ꓢꓲꓽ ꓬꓰ ꓕꓳ ꓗꓪ ꓔꓱꓹ ꓠꓬꓲ ꓕꓯ ꓢ ꓟꓳ ꓘꓶꓽ ꓣꓱꓽ ꓢꓲ ꓬꓲ ꓗ ꓘꓶꓽ ꓗꓪ ꓓꓵꓽ ꓡꓯ ꓕꓱ ꓡꓱ ꓐꓯˍ ꓡꓳ꓿ ꓒ ꓪꓴꓸ ꓕꓲ ꓘꓶꓽ ꓣꓳ ꓑꓮꓲ ꓕꓲ ꓟ ꓖꓪ ꓙꓲ ꓪꓴꓸ ꓔꓴˍ ꓕꓯ ꓪꓴ-ꓢ ꓡꓯ ꓐꓳ ꓟꓳ ꓢ ꓟꓳ ꓐꓯ ꓦꓲ ꓠꓬꓲ ꓑꓮꓲ ꓕꓲ ꓟ ꓘꓶꓽ ꓒꓴˍ ꓡ꓿ ꓥ ꓠꓬ ꓥꓪ ꓦꓲ ꓢꓲ ꓟ ꓑꓮꓲ ꓬꓲ ꓫꓵꓽ ꓢ ꓡꓰꓳ꓾ ꓕꓱ ꓫꓵꓽ ꓢ ꓡꓰꓳ꓿ ꓮ ꓕꓲ ꓟ ꓒꓶꓻ ꓔꓴ ꓠꓬꓲ ꓥꓪ ꓠꓬ ꓑꓮꓲ ꓪ ꓔ ꓥꓳ꓿ ꓢꓴ ꓡꓯ ꓔꓯ ꓔꓱꓹ ꓟꓽ ꓓ꓾ ꓟꓸ ꓒ ꓕꓲ ꓟ ꓡꓯ ꓔꓯ ꓔꓱꓹ ꓟꓽ ꓓ꓿ ꓮ ꓕꓲ ꓟ ꓑꓶꓸ ꓓꓴ ꓠꓬꓲ ꓑꓮꓲ ꓪ ꓔ ꓥꓳ ꓐꓯ ꓓꓵꓽ ꓙꓽ ꓦꓲ ꓠꓬꓲ ꓑꓮꓲ ꓬꓰ ꓥꓳ ꓐꓯ ꓠꓬ ꓳ ꓠꓻ ꓢꓯꓼ ꓓꓻ ꓬꓲ ꓟꓸ ꓪꓴ-ꓢ ꓠꓵ ꓠꓲ ꓡꓯ ꓠꓴ ꓟꓽ ꓢꓷꓸ ꓦꓲ ꓟꓽ ꓥ꓿ ꓣꓳ ꓠꓲꓹ ꓟ ꓘꓴ ꓠꓯꓸꓼ ꓗꓪ ꓝꓳ ꓠꓬꓲ ꓠꓲꓹ ꓟꓲ ꓫꓬ ꓖꓶ ꓡꓯ ꓘꓳ ꓠꓲꓹ ꓫꓵ ꓟ ꓢ ꓟꓳ ꓟ ꓠꓲꓹ ꓟ ꓢ ꓟꓳ ꓑꓮꓲ ꓕꓲ ꓟ ꓠꓬ ꓠꓲꓹ ꓟ ꓘꓴ ꓠꓯꓸꓼ ꓗꓪ ꓝꓳ ꓠꓬꓲ ꓝꓳ ꓔꓴ ꓡ ꓦꓲ ꓠꓬꓲ ꓔꓽ ꓘꓳ ꓔꓽ ꓮꓽ ꓟ ꓠꓲꓹ ꓟ ꓮꓽ ꓟ ꓝꓳ ꓔꓴ ꓡ ꓦꓲ ꓠꓬꓲ ꓪꓴ-ꓢ ꓡꓯ ꓢ ꓟꓳ ꓕꓱ ꓡꓱ ꓐꓯ ꓚꓰ ꓠꓬꓲ ꓫꓵ ꓡꓳ꓿ ꓟꓸ ꓒ ꓧꓳꓽ ꓬꓰ ꓟ ꓑꓶꓸ ꓓꓴ ꓟꓽ ꓥ꓾ ꓘꓴ ꓜꓲ ꓞꓳ ꓧꓳꓽ ꓬꓰ ꓟ ꓑꓶꓸ ꓓꓴ ꓟꓽ ꓥ꓿ ꓣꓳ ꓠꓲꓹ ꓟ ꓘꓴ ꓠꓯꓸꓼ ꓗꓪ ꓝꓳ ꓠꓬꓲ ꓝꓳ ꓔꓴ ꓡ ꓦꓲ ꓠꓬꓲ ꓪꓴ-ꓢ ꓡꓯ ꓢ ꓟꓳ ꓐꓳ ꓟꓳ ꓠꓲꓹ ꓫꓵ ꓡꓳ꓿ ꓟꓲ ꓣꓳ ꓘꓹ ꓠꓶ ꓕꓲ ꓠꓬꓲ ꓙꓳ ꓕꓯ ꓥꓪ ꓤ ꓖꓴ ꓡꓯ ꓕꓯ ꓟꓸ ꓒ ꓕꓲ ꓪꓽ ꓕꓱ ꓡꓱ ꓐꓯ ꓟꓸ ꓡ ꓛꓲ ꓟꓽ ꓗꓪ ꓣꓳ ꓡꓲ ꓢꓴ ꓥꓳ꓿ ꓪꓽ ꓟꓴ ꓤ ꓖꓴ ꓧꓪ ꓥ꓾ ꓪꓽ ꓙꓳ ꓝꓴ ꓠꓬꓲ ꓜꓽ ꓘꓪ ꓔꓯꓸ ꓔꓯ ꓡ ꓟ ꓙꓳ ꓙꓰ ꓑꓯ ꓪꓽ ꓟꓴ ꓤ ꓖꓴ ꓟꓲ ꓧꓪ ꓟꓽ ꓟꓶ ꓑꓰ ꓬꓲ ꓔꓯ ꓡ ꓟ ꓜꓽ ꓘꓪ ꓦꓶ ꓖꓴ ꓡꓯ ꓑꓯ ꓟꓸ ꓒ ꓚ ꓖꓴ ꓡ ꓕꓳ꓿ ꓟꓸ ꓒ ꓥꓪ ꓬꓲ ꓙꓰ ꓦꓶ ꓙ ꓖꓴ ꓒꓵꓽ ꓟꓽ ꓙꓳ ꓚꓬꓹ ꓦꓶ ꓪꓽ ꓟꓴ ꓖꓴ ꓧꓪ ꓟꓶ ꓮ ꓕꓲ ꓠꓬ ꓪꓽ ꓔꓲ ꓘꓴ ꓙ ꓶ ꓟꓸ ꓒ ꓪꓽ ꓟꓲ ꓧꓪ ꓟꓶ ꓡꓰ ꓚꓰ ꓪꓽ ꓟꓴ ꓤ ꓖꓴ ꓧꓪ ꓟꓶ ꓡꓰ ꓚꓰ ꓥꓪ ꓪꓽ ꓟꓴ ꓤ ꓖꓴ ꓒ ꓧꓪ ꓟꓶ ꓡꓰ ꓪꓴꓸ ꓐꓯ ꓠꓬ ꓞꓲ ꓐꓱ ꓕꓲ ꓐꓱ ꓟ ꓥꓪ ꓪꓴ-ꓢ ꓡꓯ ꓒ ꓐꓲ ꓡꓰ ꓥꓳ ꓐꓯ ꓦꓲ ꓠꓬꓲ ꓟꓸ ꓒ ꓡꓯ ꓕꓱ ꓡꓱ ꓐꓯ꓿ ꓮ ꓕꓲ ꓠꓬ ꓟꓸ ꓒ ꓦꓶ ꓳ ꓕꓲ ꓥ ꓠꓬ ꓠꓴ ꓡꓯ ꓪꓽ ꓘꓴ ꓶ ꓕꓱ ꓡꓱ ꓐꓯ ꓪꓽ ꓘꓴ꓿ ꓟꓸ ꓒ ꓪꓽ ꓘꓴ ꓶ ꓠꓬ ꓪꓽ ꓟꓴ ꓤ ꓖꓴ ꓧꓪ ꓣꓳ ꓙꓳ ꓠꓽ ꓬꓲ ꓒ ꓢ ꓢ ꓢ ꓗ ꓡꓳ ꓞꓹ ꓞꓹ ꓥ꓿ ꓮ ꓕꓲ ꓠꓬ ꓧꓪ ꓟꓶ ꓡꓰꓳ ꓓꓳ ꓟꓯꓸ ꓐꓸ ꓬꓲ ꓖꓴ ꓕꓲ ꓟ ꓧꓪ ꓟꓶ ꓡꓰꓳ ꓑꓰ ꓠꓬ ꓮ ꓐ ꓕꓲ ꓟ ꓥꓪꓽ ꓔꓴ ꓖꓶ꓿ ꓖꓳ ꓕꓯ ꓟ ꓦꓬꓼ ꓠꓬꓲ ꓗꓪ ꓥꓪꓽ ꓔꓴ ꓠꓬ ꓮꓽ ꓘꓶꓸ ꓪ ꓟ ꓥꓳ ꓥ꓿ ꓮ ꓡꓲ ꓥꓪꓽ ꓔꓴ ꓖꓶ ꓠꓬ ꓮ ꓐ ꓕꓲ ꓟ ꓑꓰ ꓠꓬ ꓦ ꓣꓳ ꓪꓴ-ꓢ ꓡꓯ ꓔꓲ ꓡ ꓡꓳ꓿ ꓐꓬꓱꓼ ꓑꓬꓱꓼ ꓠꓬꓲ ꓥ꓿ ꓮ ꓟ ꓒ ꓘꓶ ꓐꓳ ꓟꓳ ꓪꓽ ꓘꓴ ꓙ ꓶ ꓟ ꓑꓶꓸ ꓓꓴ ꓠꓬꓲ ꓥꓪꓽ ꓔꓴ ꓐꓽ ꓪꓳ ꓡꓰ ꓥꓪꓽ ꓦꓬꓼ ꓐꓽ ꓪꓴ-ꓢ ꓡꓯ ꓔꓲ ꓥꓳ ꓕꓲ ꓐꓯ꓿ ꓠꓴ ꓪꓴ-ꓢ ꓡꓯ ꓮꓽ ꓘꓶꓸ ꓐꓳ ꓟꓳ ꓗꓪ ꓠꓬ ꓪꓴ-ꓢ ꓠꓴ ꓡꓯ ꓶꓼ ꓤ ꓫꓱꓹ ꓤ ꓖꓶ ꓡ ꓥꓳ꓿ ꓕꓽ ꓐꓴ ꓣꓳ ꓝꓴꓸ ꓬꓰ ꓬꓲ ꓢꓲ ꓒꓽ ꓪꓯꓹ ꓚꓬꓲ ꓬꓲ ꓢꓲ ꓒꓽ ꓦ ꓡꓱ ꓐꓳ ꓓꓻ ꓪ ꓚꓬ ꓞꓲ ꓠꓴ ꓕꓱ ꓡꓱ ꓬꓰ ꓥ꓿ ꓟꓸ ꓒ ꓕꓱ ꓡꓱ ꓫꓬꓼ ꓖꓶ꓿ ꓮ ꓕꓲ ꓠꓬ ꓬꓲ ꓶ ꓟꓸ ꓒ ꓫꓬꓼ ꓖꓶ ꓟ ꓡꓯ ꓠ ꓠꓹ ꓦꓲ ꓠꓬꓲ ꓣꓳ ꓝꓴꓸ ꓬꓰ ꓬꓲ ꓢꓲ ꓒꓽ ꓪꓯꓹ ꓚꓬꓲ ꓓꓻ ꓪ ꓝꓲ ꓦ ꓡꓱ ꓐꓳ ꓓꓻ ꓪ ꓝꓲ ꓥ ꓠꓬꓲ ꓟ ꓪꓴꓸ ꓓꓵ ꓗꓷ ꓦꓲ ꓠꓬꓲ ꓟꓬꓱꓽ ꓬꓰ ꓡꓳꓸ ꓬꓰ ꓑꓰ ꓠꓬ ꓕꓲ ꓠꓬꓲ ꓚꓬꓹ ꓕꓲ ꓠꓬꓲ ꓓꓯ ꓕꓲ ꓠꓬꓲ ꓚꓬꓹ ꓕꓲ ꓠꓬꓲ ꓓꓯ ꓮ ꓕꓲ ꓠꓬ ꓡꓽ ꓟꓶꓽ ꓥꓪ ꓑꓰ ꓡꓳ꓿ ꓡꓽ ꓟꓶꓽ ꓥꓪ ꓑꓰ ꓠꓬ ꓬꓲ ꓠꓲꓹ ꓟ ꓗꓪ ꓘꓶꓻ ꓡꓳ꓿ ꓮ ꓡꓲ ꓐꓯ ꓐꓯ ꓕꓯ ꓕꓲ ꓟꓶꓽ ꓪ ꓡꓰ ꓑꓰ ꓠꓬ ꓕꓲ ꓔꓴ ꓐꓽ ꓣꓴ ꓓꓴ ꓑꓰ ꓠꓬ ꓕꓲ ꓔꓴ ꓐꓽ ꓟ ꓟꓲ ꓛꓬ ꓕꓯ ꓟ ꓕꓯ ꓦꓳ ꓛꓬ ꓒꓵꓽ ꓟ ꓐ ꓕꓲ ꓟ ꓠꓽ ꓞꓲ ꓪ ꓚꓬꓹ ꓡꓯ ꓓꓴ ꓟ ꓕꓲ ꓔꓴ ꓐꓽ ꓪꓴ-ꓢ ꓡꓯ ꓗꓷ ꓠꓬ ꓕꓱ ꓡꓱ ꓐꓯ꓿ ꓬꓲ ꓠꓲꓹ ꓟ ꓗꓪ ꓘꓶꓻ ꓡꓶꓽ ꓡꓳ ꓟꓲ ꓢ ꓑ ꓠꓹ꓿ ꓕꓲ ꓟꓶꓽ ꓪ ꓡꓰ ꓪ ꓜꓲ ꓧꓶꓽ ꓟꓽ ꓥ ꓬꓲ ꓠꓬꓲ ꓟꓲ ꓢ ꓑ ꓠꓹ ꓕꓲ ꓟ ꓒꓬꓱꓼ ꓡꓳ ꓗꓪ꓿ ꓮ ꓕꓯ ꓐꓯ ꓔꓲ ꓓꓴ ꓢꓲ ꓟꓽ ꓔꓲ ꓓꓴ ꓦꓲ ꓡꓲ ꓓꓴ ꓢꓲ ꓟꓽ ꓡꓲ ꓓꓴ ꓦꓲ ꓠꓬꓲ ꓟ ꓗꓪ ꓓꓯ ꓦꓲ ꓬꓯꓼ ꓕꓲ ꓓꓯ ꓦꓲ ꓕꓲ ꓓꓻ ꓐꓯ ꓟꓸ ꓒ ꓙꓬ ꓖꓴ ꓣꓳ ꓣꓳ ꓠꓬꓲ ꓡ ꓓꓳ ꓗꓳ ꓡ ꓟ ꓫꓱ ꓫꓱ ꓑꓬꓱꓽ ꓑꓬꓱꓽ ꓠꓬꓲ ꓟꓽ ꓡ ꓥꓪ ꓬꓲ ꓢꓰꓽ ꓠꓹ ꓕꓱ ꓟ ꓗꓪ ꓘꓰꓸ ꓘꓰꓸ ꓥ ꓕꓱ ꓡꓱ ꓡ꓿ ꓮ ꓡꓯ ꓟꓸ ꓒ ꓕꓽ ꓥꓪ ꓠꓴ ꓟꓶ ꓢ ꓪꓽ ꓒꓵꓽ ꓟꓬ ꓑꓲ ꓡ ꓥ ꓟ ꓫꓵ ꓟ ꓬꓲ ꓧꓪ ꓦ ꓠꓯꓸ ꓖꓼ ꓓꓳ ꓥ ꓠꓴ ꓫꓵꓽ ꓕꓳ ꓦꓲ ꓦꓲ ꓡ ꓟ ꓕꓱ ꓐꓯ꓿ ꓮ ꓕꓯ ꓟꓸ ꓒ ꓡꓯ ꓐꓯ ꓟꓸ ꓟꓸ ꓒ ꓬꓲ ꓧꓪ ꓠꓬ ꓟꓽ ꓖꓼ ꓓꓳ ꓥꓪ ꓡꓯ ꓟꓶ ꓢ ꓕꓲ ꓟꓶꓽ ꓖꓶ ꓡ ꓕꓱ ꓐꓯ ꓟꓽ ꓗꓪ ꓧꓶ ꓠꓬꓲ ꓕꓲ ꓔꓴ ꓐꓽ ꓔꓲꓸ ꓑꓰ ꓬꓰ ꓥꓪ ꓔꓲ ꓧꓴꓸ ꓙꓽ ꓡꓳ ꓠꓬꓲ ꓟ ꓗꓪ ꓘꓶꓻ ꓡꓶꓽ ꓟꓶ ꓟꓽ ꓠ ꓡꓳ꓿ ꓬꓳ ꓥꓪ ꓦꓬꓼ ꓐꓽ ꓗꓷ ꓠꓬ ꓡꓰ ꓗꓹ ꓠꓯ ꓕꓱ ꓡꓱ ꓐꓯꓳ꓿ ꓮ ꓕꓯ ꓟꓸ ꓒ ꓐꓯ ꓠꓬ ꓡꓰ ꓐꓯ ꓐꓯ ꓕꓯ ꓠꓴ ꓠꓲꓹ ꓟ ꓘꓶꓻ ꓡꓶꓽ ꓠꓬ ꓠꓴ ꓟꓲ ꓢ ꓝꓴꓲ ꓒꓬꓱꓼ ꓥꓳ꓿ ꓮ ꓕꓯ ꓠꓬ ꓫꓬꓽ ꓫꓬꓹ ꓗꓷ ꓡꓰ ꓠꓹ ꓟ ꓠꓴ ꓟꓲ ꓢ ꓬꓲ ꓚꓱꓹ ꓕꓲ ꓚꓱꓹ ꓟꓸ ꓖꓯ ꓕꓱ ꓡꓱ ꓐꓯ ꓥ꓿ ꓮ ꓕꓯ ꓠꓬ ꓡꓰ ꓬꓰ ꓐꓯ ꓕꓯ ꓝꓮꓲ ꓥꓪ ꓔꓴ ꓐꓽ ꓬꓯꓼ ꓠꓬꓲ ꓠꓹ ꓟ ꓐꓬꓱꓽ ꓥꓪ ꓪꓽ ꓘꓴ ꓥ ꓠꓯ ꓥꓪ ꓔꓴ ꓐꓽ ꓗꓷ ꓕꓯ ꓥꓪ ꓐꓯ ꓠꓬ ꓠꓴ ꓑꓬꓱꓽ ꓑꓬꓱꓽ ꓡ ꓐꓯ ꓦꓳ ꓟ ꓥ꓿ ꓕꓲ ꓟꓶꓽ ꓪ ꓡꓰ ꓐꓰ ꓠꓬ ꓠꓴ ꓔꓲ ꓗꓶꓸ ꓞꓲ ꓠꓬ ꓮ ꓕꓯ ꓟꓸ ꓒ ꓠꓴ ꓡꓯ ꓥꓪ ꓔꓴ ꓐꓽ ꓬꓯꓼ ꓬꓲ ꓚꓰ ꓠꓴ ꓦ ꓐ ꓪꓽ ꓒꓵꓽ ꓟ ꓥ꓿ ꓮ ꓕꓯ ꓥꓪ ꓦꓬꓼ ꓐꓽ ꓗꓷ ꓠꓴ ꓝꓴꓲ ꓟꓽ ꓒꓬꓱꓼ ꓡ꓿ ꓮ ꓕꓯ ꓠꓴ ꓡꓯ ꓕꓱ ꓡꓱ ꓪꓽ ꓘꓴ ꓥ ꓕꓱ ꓡꓱ ꓐꓯ꓿ ꓮ ꓕꓯ ꓑꓯ ꓡꓰ ꓐꓯ ꓐꓯ ꓔꓯ ꓟꓸ ꓒ ꓕꓱ ꓡꓱ ꓠꓬ ꓕꓽ ꓘꓴ ꓡꓯ ꓥꓪ ꓗꓶꓸ ꓥꓳ ꓐꓯ ꓔꓯ ꓥ꓿ ꓮꓸ ꓫꓵ ꓑꓶꓸ ꓓꓴ ꓥ ꓐꓯ ꓔꓯ ꓥꓪ ꓔꓴ ꓐꓽ ꓪ ꓕꓯ ꓥꓪ ꓦꓬꓼ ꓔꓲ ꓢꓰꓽ ꓒ ꓠꓹ ꓓꓽ ꓮ ꓡꓲ ꓠꓬ ꓕꓲ ꓟꓶꓽ ꓪ ꓡꓰ ꓕꓲ ꓔꓴ ꓗꓷ ꓠꓬ ꓠꓶꓽ ꓕꓺꓳ ꓔꓴ ꓠꓶꓽ ꓕꓺꓳ ꓗꓸ ꓒ ꓕꓲ ꓡꓰ ꓪ ꓪ ꓟ ꓬꓲ ꓟꓲ ꓢ ꓖꓳ ꓟ ꓡꓯꓸ ꓟꓽ ꓓꓵꓽ ꓙꓽ ꓡꓰ ꓖꓪ ꓔꓲ ꓖꓶˍ ꓟ ꓠꓬꓲ ꓟ ꓟ ꓖꓳ ꓟ ꓡꓯꓸ ꓡꓰ ꓥꓳ ꓓꓻ ꓪ꓿ ꓪꓴ-ꓢ ꓬꓲ ꓡꓯꓸ ꓖꓶ ꓡ ꓟ ꓡꓯꓸ ꓟꓲ ꓟꓽ ꓓꓵꓽ ꓙꓽ꓿ ꓬꓲ ꓪꓽ ꓙꓱꓽ ꓗꓪ ꓝꓳꓸ ꓠꓬꓲ ꓔꓬ ꓡ ꓟ ꓜꓽ ꓘꓪ ꓖꓴ ꓡꓰ ꓦꓲ ꓠꓬꓲ ꓙꓳ ꓢꓪꓸ ꓓꓰꓽ ꓙꓽ ꓠꓸ ꓓꓰꓽ ꓙꓽ ꓦ ꓗꓷ ꓡꓰ ꓘꓹ ꓬꓰ ꓖꓴ ꓪꓴꓽ ꓦ ꓗꓷ ꓡꓰ ꓟ ꓬꓲ ꓟꓽ ꓓꓵꓽ ꓙꓽ ꓑꓰ ꓟꓽ ꓥ꓿ ꓖꓳ ꓡꓱ ꓠꓬꓲ ꓣꓳ ꓠꓲꓹ ꓟ ꓗꓪ ꓪꓴ-ꓢ ꓡꓯ ꓢꓸ ꓟꓳ ꓐꓳ ꓟꓳ꓾ ꓪꓴ-ꓢ ꓡꓯ ꓢꓸ ꓟꓳ ꓐꓳ ꓟꓳ ꓐꓯ ꓠꓬꓲ ꓑꓮꓲ ꓕꓱ ꓡꓱ ꓬꓰˍ ꓟ ꓗꓪ ꓡꓯꓹ ꓘꓹ ꓠꓬ ꓪꓴꓽ ꓠꓬ ꓓꓵꓽ ꓙꓽˍ ꓥ꓿ ꓦ ꓟꓲ ꓦ ꓐꓽ ꓗꓪ ꓙꓰ ꓐꓯ ꓢꓸ ꓟꓳ ꓑꓮꓲ ꓗꓪ ꓠꓬ ꓜꓽ ꓪꓳꓽ ꓡꓳ ꓪꓳꓽ ꓦꓶ ꓔꓲ ꓪ꓾ ꓮꓸ ꓒꓵꓽ ꓢꓶꓽ ꓦꓶ ꓔꓲ ꓪ꓾ ꓕꓽ ꓕꓸ ꓢꓶꓽ ꓦꓶ ꓔꓲ ꓪ꓾ ꓪꓳꓽ ꓔꓶ ꓡ ꓟ ꓔꓲ ꓪꓳꓸ ꓓꓳ ꓕꓱ ꓡꓱ ꓐꓯˍ ꓥ꓿ ꓒ ꓪꓴꓸ ꓓꓱꓼ ꓡ ꓟ ꓔꓲ ꓪꓳꓸ ꓓꓳ꓾ ꓮꓽ ꓘꓶꓸ ꓧꓹ ꓟ ꓔꓲ ꓪꓳꓸ ꓓꓳ ꓕꓱ ꓡꓱ ꓐꓯˍ ꓥ꓿ ꓠꓲꓹ ꓟꓲ ꓔꓯ ꓧꓳ ꓥꓳ ꓪ ꓔꓲ ꓡ ꓟ ꓠꓬ ꓮꓽ ꓘꓶꓸ ꓧꓹ ꓟ ꓥꓳ ꓪ ꓪ ꓕꓲ ꓙꓳ ꓥ꓿ ꓖꓳ ꓡꓱ ꓠꓬꓲ ꓟꓬꓽ ꓠꓬꓲ ꓠꓬ ꓠꓲꓹ ꓟ ꓥꓳꓺˍ ꓟ ꓡ ꓞꓳ ꓠꓬ ꓡꓰ ꓐꓯˍ ꓐꓯ ꓕꓯ ꓙꓰ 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 ꓮ ꓟꓲ ꓗꓪ ꓙꓰꓳ ꓐꓯ ꓠꓬ ꓮꓽ ꓑꓴ ꓔꓲ ꓧꓹ ꓧꓹ ꓟ ꓓꓱꓼ ꓓꓻ ꓥꓳ ꓐꓯ ꓠꓬ ꓮꓳ ꓠ ꓐ ꓕꓲ ꓟ ꓔꓲ ꓕꓽ ꓧꓹ ꓥ ꓕꓲ ꓟ ꓬꓲ ꓫꓵꓻ ꓖꓪ ꓥ ꓬꓲ ꓫꓵꓻ ꓮꓽ ꓙꓰ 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 ꓗꓴꓸ ꓫꓵꓽ ꓠꓽ ꓟꓸ ꓖꓳ ꓕꓲ ꓢꓲꓽ ꓟ ꓧꓹ ꓡ ꓮꓳ ꓖꓳ ꓟ ꓕꓽ ꓧꓹ ꓖꓳ ꓟ ꓬꓲ ꓒꓵꓽ ꓘꓶꓸ ꓧꓹ ꓖꓳ ꓟ ꓢꓳꓹ ꓳ ꓞꓲꓼ ꓡ ꓓꓽ ꓟꓳꓸ ꓗꓹ ꓡ ꓪꓴꓽ ꓠꓸ ꓖꓳ ꓟ ꓬꓲ ꓒꓵꓽ ꓘꓶꓸ ꓧꓹ ꓐꓰ ꓮ ꓕꓯ ꓙꓰ ꓙꓰ ꓖꓳ ꓢꓲ ꓟꓶ ꓓꓴꓽ ꓗꓸ ꓠꓬ ꓪ ꓓꓱꓼ ꓓꓻ ꓟ ꓖꓳ ꓖꓳ ꓟ ꓠꓬ ꓧꓹ ꓔꓯ ꓬꓲ ꓛꓳ ꓖꓪ ꓟꓶ ꓤ ꓗꓷ ꓔ ꓠꓬ ꓚ ꓤ ꓠꓯꓸ ꓦꓶ ꓟꓳꓻ ꓥ ꓖꓪ ꓓꓬ ꓗꓷ ꓠꓬ ꓓꓬ ꓗꓷ ꓠꓬ ꓧꓹ ꓤ ꓶ ꓡꓰ ความคิดของคน ꓮ ꓞꓲ ꓞꓲ ꓖꓶ ꓡ ꓢꓴ ꓡꓯ ꓪꓴ-ꓢ ꓡꓯ ꓠꓴ ꓢꓷꓸ ꓚꓬ ꓥꓳ ꓐꓯ ꓥꓳ ꓐꓯ ꓠꓬ ꓣꓳ ꓕꓱ ꓡꓱ ꓟꓽ ꓓꓵꓽ ꓙꓽ꓿ ꓠꓴ ꓮ ꓡꓲ ꓫꓵꓽ ꓟꓶ ꓡꓰ ꓫꓵˍ꓾ ꓶꓼ ꓓꓽ ꓟ ꓫꓱꓹ ꓓꓽ ꓟ ꓟꓶ ꓡꓰ ꓫꓵˍ ꓟ ꓫꓵˍ꓾ ꓶꓼ ꓤ ꓤ ꓫꓱꓹ ꓤ ꓤ ꓟꓶ ꓡꓰ ꓫꓵˍ꓾ ꓮ ꓪꓴꓽ ꓡꓯ ꓓꓻ ꓬꓲ ꓟꓯꓸ ꓡꓯꓸ ꓘꓶꓸ ꓕꓳ ꓶ ꓗꓪ ꓐꓯˍ ꓔꓲ ꓠꓬꓲ ꓫꓵꓽ ꓠꓬꓲ ꓤꓹ ꓠꓬꓲ ꓪꓴ-ꓢ ꓠꓴ ꓡꓯꓸ ꓖꓶˍ ꓟꓽ ꓖꓶˍ꓿ ꓪꓴ-ꓢ ꓐꓬꓱ ꓶ ꓣꓳ ꓬꓯꓼ ꓕꓯ ꓪꓴ-ꓢ ꓣꓳ ꓡꓯꓸ ꓗꓪꓽ ꓫꓵꓽˍ ꓟ ꓪꓴ-ꓢ ꓮ ꓪꓴꓽ ꓡꓯꓸ ꓔꓱꓹ ꓠꓬꓲˍ ꓟ ꓡꓯꓸ ꓔꓱꓹ ꓠꓬꓲ ꓦꓲ ꓠꓬꓲ ꓣꓳ ꓪꓴ-ꓢ ꓡꓯꓸ ꓔꓲ ꓖꓶˍ ꓕꓯ ไม่มีอะไรที่น่าเสียดาย ꓣꓳ ꓠꓲꓹ ꓟ ꓕꓱ ꓡꓱ ꓙꓳ ꓪ ꓡꓳ꓿ บางครั้ง ꓕꓲ ꓧꓪ ꓧꓪ ꓑꓮꓲ ꓬꓲ ꓠꓹ ꓟ ꓖꓳ ꓙꓱ ꓡꓯꓽ ꓘꓳ ꓦꓶ ꓡꓰ ꓐꓯˍ ꓐꓯ ꓕꓯ ꓦꓲ ꓘꓴꓽ ꓗꓪ ꓝꓴꓸ ꓠꓬꓲ ꓔꓬ ꓡ ꓟ ꓠꓬ ꓕꓲ ꓔꓴ ꓐꓽ ꓔꓬ ꓡ ꓕꓲ ꓑꓯꓹ ꓠꓬ ꓕꓲ ꓔꓴ ꓐꓽ ꓔꓲ ꓡꓯ ꓐꓯ ꓠꓬꓲ ꓠꓬꓲ ꓟꓳꓽ ꓠꓬ ꓖꓳ ꓙꓱ ꓡꓯꓽ ꓘꓳ ꓔ ꓥꓳ꓿ ꓕꓯ ꓑꓮꓲ ꓗꓪ ꓑꓰ ꓡ ꓠꓬ ꓒꓴ ꓖꓳ ꓚꓬ ꓖꓪ ꓑꓰ ꓡ ꓟꓸ ꓒ ꓛꓲ ꓒꓯꓹ ꓡꓯ ꓔꓲ ꓡ ꓕꓱ ꓡꓱ ꓐꓯ ꓠ ꓠꓬꓲ ꓖꓪ ꓟꓬꓱ ꓜꓸ ꓛꓲ ꓒꓯꓹ ꓡꓯ ꓔꓲ ꓡ ꓮ ꓕꓯ ꓬꓲ ꓐꓳ ꓝꓲ ꓢꓴ ꓠꓬ ꓫꓬꓽ ꓫꓬꓽ ꓐꓯ ꓪ ꓠꓯ ꓢꓴ ꓔꓲ ꓡ ꓟꓸ ꓠꓴ ꓢꓷꓸ ꓠꓬꓲ ꓫꓵꓽ ꓬꓰ ꓥ꓿ ꓮꓽ ꓘꓶꓸ ꓔꓲ ꓟꓬꓽ ꓟ ꓠꓬ 500꓾ ꓮꓽ ꓘꓶꓸ ꓔꓲ ꓠꓬꓲꓸ ꓟ ꓠꓬ 50 ꓐꓽ ꓕꓱ ꓡꓱ ꓔꓲ ꓔ ꓥꓳ꓿ ꓕꓱ ꓡꓱ ꓐꓯ ꓪ ꓠꓯ ꓠꓯꓸ ꓟꓬꓱ ꓟꓽ ꓐꓯ ꓥ꓿ ꓮ ꓕꓯ ꓑꓯ ꓮꓽ ꓘꓶꓸ ꓔꓲ ꓟꓬꓽ ꓟ 500 ꓕꓱ ꓫꓵꓽ ꓪ꓾ 500 ꓔꓲ ꓟ ꓡꓰ ꓕꓲ ꓦꓲ ꓟ ꓥ ꓕꓱ ꓡꓱ ꓗꓪ ꓠ ꓠꓬꓲ ꓗꓪ꓿ ꓮ ꓕꓯ ꓑꓯ 500 ꓔꓲ ꓟ ꓠꓬ ꓗꓪ 10 ꓔꓲ ꓣꓳ꓾ 10 ꓔꓲ ꓣꓳ ꓙꓳ ꓕꓲ ꓦꓲ ꓟ ꓥꓳ ꓐꓯ ꓦꓳ ꓥ꓿ ꓡ ꓞꓳ ꓘꓶꓸ ꓟꓬꓽ ꓪ ꓟ ꓮ ꓕꓲ ꓠꓬ ꓬꓲ ꓚꓳ ꓠꓬꓲ ꓘꓹ ꓟ ꓠꓳ ꓬꓲ ꓦꓲ ꓗꓪ ꓮ ꓥꓳ ꓠꓲ ꓦꓲ ꓢ ꓑ ꓡ ꓫꓵ ꓔ ꓢꓲ ꓚꓬꓲ ꓢ ꓑ ꓡ ꓠꓬ ꓗꓪ ꓙꓰ ꓦ ꓠꓬꓲ ꓬꓲ ꓗꓪ ꓥ ꓕ ꓕ ꓡꓰ 1000 ꓐꓽ ꓔꓯꓹ ꓡ ꓟ ꓕ ꓑꓰ ꓡ ꓠꓬ ꓢ ꓑ ꓡ ꓫꓬꓹ ꓡꓯ ꓗꓷ ꓡꓰ ꓐꓯ ꓕꓯ 310 ꓗꓷ ꓬꓲ 300 ꓕꓲ ꓑꓯ ꓠꓬ 50 ꓐꓽ ꓟ ꓢꓪ ꓠꓬ ꓥꓪ ꓘꓶꓸ ꓗꓷ ꓟꓬꓽ ꓟ ꓐꓯ ꓦꓲ ꓥꓪ ꓠꓲꓹ ꓠꓯꓹ ꓟ ꓫꓬꓹ ꓧꓪ ꓐꓴ꓿ ꓪꓴ-ꓢ ꓥ ꓟꓲ ꓠꓴ ꓡꓯ ꓠꓴ ꓓꓵꓽ ꓙꓽ ꓔ ꓟ ꓫꓱ ꓫꓱ ꓡꓰ ꓠꓴ ꓮ ꓔꓬ ꓔꓶ ꓔ ꓠꓬ ꓠꓴ ꓮ ꓔꓬ ꓪꓴ-ꓢ ꓔꓯ ꓮ ꓔꓬ ꓒ ꓖꓶ ꓡ ꓐꓯ ꓠꓴ ꓜꓽ ꓘꓳ ꓡ ꓪꓴ-ꓢ ꓡ ꓪꓴ-ꓢ ꓕꓱ ꓟ ꓫꓱ ꓤ ꓟꓽ ꓗꓴꓸ ꓠꓲꓹ ꓠꓵ ꓟꓽ ꓗꓴꓸ ꓥꓪ ꓠꓽ ꓕꓲ ꓗꓳ ꓕꓲ ꓗꓳ ꓑꓮꓲ ꓬꓰ ꓟ ꓐꓯ ꓦꓲ ꓠꓬꓲ ꓐꓶꓽ ꓓꓶ ꓐꓶꓽ ꓓꓶ ꓠꓴ ꓕꓱ ꓡꓱ ꓬꓰ ꓪꓴ ꓠꓽ ꓪꓴ-ꓢ ꓮ ꓪꓴ ꓡꓯ ꓮ ꓟꓬ ꓖꓶ ꓡ ꓚꓰ ꓠꓬꓲ ꓫꓵ ꓥꓳ ꓐꓯ ꓠꓬ ꓣꓳ ꓕꓲ ꓧꓪ ꓪꓴ-ꓢ ꓡꓯ ꓪꓯꓼ ꓚꓬꓹ ꓓ꓿ ꓥꓪ ꓤ ꓠꓱ ꓕꓱ ꓟ ꓥꓪ ꓩ ꓫꓵ ꓓ ꓥꓳ꓾ ꓥꓪ ꓦ ꓡꓱ ꓓ ꓥꓳ꓾ ꓥꓪ ꓪꓯꓼ ꓚꓬꓹ ꓓ꓿ ꓮ ꓢꓳ ꓕꓯ ꓬꓲ ꓢꓲ ꓒ ꓕꓲ ꓪꓽ ꓪꓽ ꓤ ꓡꓯ ꓪꓯꓼ ꓚꓬꓹ ꓓ ꓟ ꓫꓱ ꓫꓱ ꓠꓲꓹ ꓟꓲ ꓪꓴ-ꓢ ꓮ ꓪꓴ ꓡꓯ ꓪꓯꓼ ꓚꓬꓹ ꓓ ꓟ ꓕꓱ ꓟ ꓥꓳ ꓬꓰ ꓚꓰ ꓟ ꓪꓴ-ꓢ ꓡꓯ ꓠꓴ ꓪꓴ-ꓢ ꓮ ꓪꓴ ꓡꓯ ꓪꓯꓼ ꓚꓬꓹ ꓓ ꓟ ꓞꓳ ꓤ ꓗꓷ ꓡꓰ ꓕꓯ ꓣꓳ ꓠꓬ ꓪꓴ-ꓢ ꓤ ꓠꓱ ꓪꓴ-ꓢ ꓦ ꓡꓱ ꓐꓳ ꓓ ꓟ ꓪꓴ-ꓢ ꓪꓯꓼ ꓚꓬꓹ ꓓ ꓟ ꓞꓳ ꓤ ꓗꓷ ꓡꓰ ꓥꓳ ꓐꓯ ꓥꓳ ꓐꓯ ꓠꓬ ไม่มีอะไรที่พระเจ้าทำไม่ได้ ꓠꓲꓹ ꓟꓲ ꓮ ꓪꓴ ꓤ ꓠꓱ ꓡꓯ ꓮ ꓪꓴ ꓩ ꓫꓵ ꓓ ꓟ ꓤ ꓠꓱ ꓡꓯ ꓮ ꓪꓴ ꓡꓰ ꓫꓵ ꓟꓽ ꓖꓶ ꓥ꓿ ꓬꓲ ꓟꓽ ꓓꓰꓽ ꓟ ꓦꓶ ꓮ ꓪꓴ ꓖꓶ ꓪ ꓠꓯ ꓖꓳ ꓡꓱ ꓥ ꓟꓲ ꓮ ꓪꓴ ꓩ ꓫꓵ ꓟꓽ ꓓ ꓟ ꓮ ꓪꓴ ꓟꓽ ꓙꓲ ꓤ ꓟ ꓤ ꓠꓱ ꓣꓳ ꓡꓯ ꓗꓶꓸ ꓤ ꓢꓴ ꓣꓳ ꓡꓯ ꓖꓳ ꓤ ꓢꓴ ꓐꓽ ꓥꓪ 200 ꓐꓽ ꓖꓶ ꓡ ꓙꓳ ꓘꓴ ꓦꓲ ꓪ ꓚꓬ ꓡꓰ ꓮ ꓗꓷ ꓥ ꓒꓳꓹ ꓮ ꓐꓯ ꓘꓴ ꓮ ꓐꓯ ꓚꓲ ꓚꓬ ꓗꓸ ꓡꓳ ꓡꓰ ꓠꓬꓲ ꓪ ꓓꓳ ꓖꓶ ꓐꓯ ꓙꓳ ꓐꓯ ꓥ ꓥ ꓗꓷ ꓪꓴ ꓗꓽ ꓠꓬ ꓚꓳ ꓕ ꓕ ꓕ ꓕ ꓡꓰ ꓥ ꓕꓲ ꓢ ꓘꓴ ꓟꓶ ꓟꓽ ꓗꓴ ꓛꓱꓹ ꓬꓲ ꓠꓴ ꓕꓱ ꓡꓱ ꓬꓲ ꓚꓬꓴ ꓒ ꓪꓴ ꓕꓲ ꓧꓪ ꓠꓬ ꓠꓯ ꓖꓶ ꓪ ꓠꓯ ꓘꓹ ꓕꓲ ꓢꓪꓽ ꓑꓰ ꓠꓬ ꓢꓷꓸ ꓡꓰ ꓑꓰ ꓠꓬ 200 ꓐꓽ ꓖꓶ ꓟ ꓠꓯ ꓡꓳ ꓡꓰ ꓚꓲ ꓚꓬ ꓗꓸ ꓪ ꓚꓬ ꓐꓯ ꓠꓬꓲ ꓬꓰ ꓐꓯ ꓟ ꓦꓶ ꓒꓴ ꓐꓽ ꓖꓶ ꓐꓯ ꓫꓵꓽ ꓚꓲ ꓚꓬ ꓗꓸ ꓟꓽ ꓙꓳ ꓥ ꓗꓴ ꓦꓲ ꓗꓪ ꓬꓲ ꓗꓪ ꓬꓲ ꓠꓲꓽ ꓔꓶ ꓞꓳ ꓐꓯ ꓕꓱ ꓡꓱ ꓬꓰ ꓟ ꓑꓶꓸ ꓓꓴ ꓠꓬꓲ ꓗꓷ ꓗꓹ ꓟ ꓪꓯꓼ ꓚꓬ ꓟꓽ ꓪꓯꓼ ꓚꓬ ꓟꓽ ꓒꓲꓼ ꓡꓳ꓿ ꓮ ꓕꓯ ꓑꓰ ꓠꓬ 200 ꓕꓽ ꓐꓯ 50 ꓐꓽ ꓕꓲ ꓠꓬꓲ ꓡꓰ ꓑꓳ ꓗ ꓕꓲ ꓖꓶ ꓙ ꓟ ꓕꓯ ꓫꓵ ꓗꓪ ꓞꓲ ꓐ ꓓꓰ ꓟꓬ ꓬꓰ ꓦꓶ ꓠꓸ ꓢꓳ ꓢꓯꓼ꓿ ꓕꓲ ꓠꓬꓲ ꓡꓰ ꓖꓶ ꓙ ꓟ ꓡꓯ ꓕꓲ ꓠꓬꓲ ꓦꓶ ꓛꓬꓻ ꓬꓰ ꓥ ꓔꓲ ꓔ ꓟꓲ ꓡ ꓥꓳ꓿ ꓖꓳ ꓡꓱ ꓠꓬꓲ ꓠꓲꓹ ꓟꓲ ꓣꓳ ꓪꓴ-ꓢ ꓤ ꓠꓱ ꓪꓴ-ꓢ ꓔꓯ ꓦ ꓡꓱ ꓢꓴ ꓣꓳ ꓪꓴ-ꓢ ꓤ ꓠꓱ ꓠꓬ ꓪ ꓜꓲ ꓪꓴ-ꓢ ꓠꓲꓹ ꓪꓴꓽ ꓓꓻ ꓟ ꓪꓴ-ꓢ ꓦ ꓡꓱ ꓐꓳ ꓓꓻ ꓟ ꓤ ꓫꓵꓸ ꓤ ꓠꓱ ꓒꓬꓱꓼ ꓡ ꓚꓰ꓿ ꓮ ꓕꓯ ꓠꓬ ꓣꓳ ꓤꓶꓻ ꓦꓬꓼ ꓠꓬꓲ ꓗꓪ ꓪꓴ-ꓢ ꓡꓰ ꓣꓳ ꓔꓯ ꓶꓼ ꓤ ꓫꓱꓹ ꓤ ꓖꓶ ꓡ ꓥꓳ꓿ ꓕꓱ ꓗꓪ ꓝꓮꓲ ꓕꓱ ꓡꓱ ꓐꓯˍ ꓥ꓿ ꓟꓴ ꓗꓪ ꓕꓳ 100 ꓕꓱ 5 ꓝꓲꓸ ꓗꓪ ꓮ ꓡꓱ ꓐꓯ ꓠꓬ ꓬꓲ ꓧꓪ ꓧꓪ ꓪꓴ-ꓢ ꓠꓽ ꓙꓲˍ ꓡꓳ꓿ ꓬꓲ ꓠꓲꓹ ꓤ ꓟꓬ ꓗꓳꓸˍ ꓟ ꓠꓬ ꓕꓲ ꓞꓲꓼ ꓕꓲ ꓑ ꓟꓽ ꓡꓳꓹ ꓬꓰ ꓬꓲ ꓦ ꓡꓱ ꓐꓳ ꓠꓲꓹˍ ꓟꓲ ꓤꓶꓻ ꓮꓽ ꓙꓵ ꓡꓱꓸꓼ ꓗꓪ ꓞꓲ ꓕꓶꓻˍ ꓡꓳ ꓕꓱ ꓡꓱ ꓐꓯˍ ꓡꓳ꓿ ꓣꓳ ꓦ ꓡꓱ ꓚꓬꓹ ꓟ ꓬꓲ ꓧꓪ ꓧꓪ ꓠꓬ ꓔꓱꓹ ꓚꓵˍ ꓟ ꓬꓲ ꓧꓪ ꓧꓪ ꓪꓴ-ꓢ ꓥ ꓡꓳ꓿ ꓝꓮꓲ ꓠꓬꓲꓽ ꓘꓶꓽ ꓕꓲ ꓘꓶꓽ ꓠꓬ ꓡꓰ ꓐꓯˍ ꓐꓯ ꓕꓯ ꓬꓲ ꓠꓲꓹ ꓤ ꓟꓬ ꓗꓳꓸˍ ꓟ ꓠꓬ ꓮ ꓕꓯˍ ꓟꓲ ꓟꓽ ꓡꓳꓹ ꓬꓰ ꓕꓱ ꓡꓱ ꓐꓯˍ ꓡꓳ꓿ ꓪꓴ-ꓢ ꓠꓲꓹ ꓤ ꓟꓬ ꓗꓳꓸˍ ꓟ ꓘꓴ ꓠꓯꓸꓼ ꓗꓪ ꓔꓬ ꓢꓴ ꓞꓳ ꓤ ꓥꓳ ꓐꓯ ꓠꓬ ꓮꓸ ꓫꓵ ꓞꓲ ꓟꓽ ꓛꓵ ꓠꓲꓹ ꓠꓵˍ ꓟ ꓫꓬꓹ ꓧꓪ ꓐꓴ꓿ ꓪꓴ-ꓢ ꓠꓬ ꓕꓲ ꓝꓲꓸ ꓤ ꓠꓲꓹ ꓠꓵ ꓕꓲ ꓝꓲꓸ ꓤ ꓟꓽ ꓠꓲꓹ ꓠꓵ ꓕꓲ ꓝꓲꓸ ꓤ ꓫꓱꓸ ꓤ ꓕꓲ ꓝꓲꓸ ꓤ ꓟꓽ ꓫꓱꓸ ꓤ ꓟꓽ ꓥ꓿ ꓪꓴ-ꓢ ꓠꓬ ꓮꓽ ꓪꓴꓽ ꓡꓯꓸ ꓫꓱꓸ ꓤ ꓟ ꓠꓬ ꓔ ꓡꓳ ꓗꓹ ꓐꓱ ꓫꓵ꓿ ꓠꓴ ꓟꓲ ꓛꓬ ꓕꓱ ꓕꓲ ꓢꓲꓽ ꓗꓪ ꓚꓬꓸ ꓡꓰ ꓔꓬ ꓟꓽ ꓥ꓿ ꓟꓲ ꓛꓬ ꓕꓱ ꓕꓲ ꓢꓲꓽ ꓗꓪ ꓝꓳꓸ ꓠꓬꓲ ꓝꓮꓲ ꓕꓲ ꓒꓳꓹ ꓗꓪ ꓙꓰˍ ꓗꓪ ꓝꓲ ꓪꓴ-ꓢ ꓣꓳ ꓡꓯꓸ ꓫꓱꓸ ꓤ ꓔꓬ ꓟ ꓪꓴ-ꓢ ꓙꓽ ꓖꓶ ꓔ ꓟ ꓟꓸ ꓟꓽ ꓖꓳ ꓡꓱ ꓐꓯ ꓟꓽ ꓗꓪ ꓧꓶ ꓠꓬꓲ ꓣꓳ ꓖꓳ ꓟ ꓡꓯꓸ ꓓꓵꓽ ꓙ ꓟꓽ ꓑꓰ꓾ ꓓꓵꓽ ꓙ ꓟꓽ ꓑꓰ꓿ ꓮ ꓣꓳ ꓝꓳꓸ ꓓꓵꓽ ꓙ ꓠꓬꓲ ꓠꓲꓹ ꓠꓯꓹ ꓟ ꓫꓬꓹ ꓧꓪ ꓐꓴ꓿ ꓢ ꓟꓴ ꓑꓮꓲ ꓦꓬꓼ ꓠꓬꓲ ꓑꓰ ꓡ ꓕꓯ ꓪꓴ-ꓢ ꓠꓴ ꓡꓯꓸ ꓮ ꓟꓬ ꓫꓵꓽ ꓬꓲꓼ ꓙ ꓗꓷ꓾ ꓪꓴ-ꓢ ꓠꓴ ꓡꓯꓸ ꓮ ꓡꓲ ꓚꓬꓴ ꓙ ꓚꓬ꓿ ꓕꓲ ꓪꓽ ꓪꓽ ꓠꓬ ꓫꓵꓻ ꓘꓶꓽ ꓗꓪ ꓝꓳꓸ ꓠꓬꓲ ꓪꓴ-ꓢ ꓚꓬꓴ ꓙ ꓡꓳ꓿ ꓕꓲ ꓪꓽ ꓪꓽ ꓠꓬ ꓠꓻ ꓡꓰ ꓑꓯꓸ ꓟ ꓗꓪ ꓟꓽ ꓠꓻ ꓡꓰ ꓪꓴ-ꓢ ꓚꓬꓴ ꓙ ꓡꓳ꓿ ꓕꓲ ꓪꓽ ꓪꓽ ꓠꓬ ꓢꓴ ꓠꓸ ꓠꓸ ꓗꓹ ꓟ ꓗꓪ ꓟꓽ ꓢꓴ ꓶ ꓪꓴ-ꓢ ꓔꓱꓹ ꓬꓲ ꓚ ꓡꓳ꓿ ꓡꓯꓹ ꓘꓳ ꓮ ꓟꓬ ꓪꓽ ꓡꓯ ꓪꓴ-ꓢ ꓔꓱꓹ ꓬꓲ ꓚ ꓡꓳ꓿ ꓪꓴ-ꓢ ꓔꓱꓹ ꓠꓬꓲ ꓟ ꓠꓬ ꓟꓳꓼ ꓡꓳ ꓢ ꓗꓪ ꓔꓱꓹ ꓠꓬꓲ ꓡꓳ꓿ ꓞꓳ ꓤ ꓔꓱꓹ ꓠꓬꓲ ꓟ ꓠꓬ ꓟꓽ ꓟꓶ ꓕꓯ ꓡꓰ ꓔꓱꓹ ꓠꓬꓲ ꓡꓳ꓿ ꓪꓴ-ꓢ ꓔꓱꓹ ꓠꓬꓲ ꓟ ꓠꓬ ꓠꓴ ꓬꓲꓼ ꓟꓶ ꓔꓬ ꓥ ꓟꓲ ꓪꓴ-ꓢ ꓠꓬ ꓠꓴ ꓡꓯ ꓔꓱꓹ ꓠꓬꓲ ꓔꓬ ꓡꓳ꓿ ꓠꓲꓹ ꓠꓵ ꓟ ꓫꓬꓹ ꓧꓪ ꓐꓴ꓿ ꓖꓳ ꓡꓱ ꓠꓬꓲ ꓢ ꓟꓴ ꓑꓮꓲ ꓕꓱ ꓟ ꓗꓴ ꓠꓯꓸꓼ ꓗꓪ ꓠꓬꓲꓽ ꓒꓳꓹ ꓕꓱ ꓡꓱ ꓙꓳˍ ꓡꓳ꓿ ꓢ ꓟꓴ ꓑꓮꓲ ꓕꓱ ꓡꓱ ꓙꓬ ꓕꓯ ꓮꓽ ꓟꓬꓹ ꓖ ꓮꓽ ꓟꓬꓹ ꓧꓪ ꓥ꓿ ꓠꓲꓹ ꓟ ꓠꓯꓸꓼ ꓗꓪ ꓝꓳꓸ ꓠꓬꓲ ꓪꓴ-ꓢ ꓡꓯꓸ ꓢ ꓟꓳ ꓟ ꓕꓲ ꓫꓵꓽ꓿ ꓠꓬꓲꓽ ꓫꓵꓽ ꓕꓲ ꓫꓵꓽ ꓠꓬ ꓧꓪꓽ ꓖꓳ ꓓꓱ ꓕꓲ ꓒꓳꓹ ꓗꓪ ꓚꓬ ꓞꓹ ꓪꓴ-ꓢ ꓡꓯꓸ ꓢ ꓟꓳ ꓟ ꓕꓲ ꓫꓵꓽ꓿ ꓕꓲ ꓠꓬꓲꓽ ꓫꓵꓽ ꓕꓱ ꓡꓱ ꓙꓳˍ ꓡꓳ꓿ ꓮ ꓕꓯ ꓣꓳ ꓠꓬ ꓮ ꓡꓲ ꓕꓲ ꓫꓵꓽ ꓟ ꓗꓴ ꓠꓯꓸꓼ ꓗꓪ ꓔꓬ ꓐꓯ ꓕꓯ ꓠꓲꓹ ꓟ ꓠꓯꓸꓼ ꓗꓪ ꓝꓴꓲ ꓠꓬꓲ ꓪꓴ-ꓢ ꓡꓯ ꓫꓸ ꓟꓳ ꓐꓳ ꓟꓳ ꓢꓴ ꓠꓬ ꓬꓲ ꓦꓲ ꓘꓴꓽ ꓠꓯꓸꓼ ꓗꓪ ꓢꓲ ꓡꓲ ꓟ ꓟꓶˍ ꓡꓳ ꓕꓱ ꓡꓱ ꓐꓯˍ ꓡꓳ꓿ ꓠꓲꓹ ꓟ ꓠꓯꓸꓼ ꓗꓪ ꓝꓴꓲ ꓠꓬꓲ ꓪꓴ-ꓢ ꓔꓯ ꓫꓸ ꓟꓳ ꓐꓳ ꓟꓳ ꓐꓯ ꓦꓲ ꓠꓬꓲ ꓑꓮꓲ ꓬꓰ ꓢꓴ ꓠꓬ ꓦꓲ ꓘꓴꓽ ꓠꓯꓸꓼ ꓗꓪ ꓢꓲ ꓡꓲ ꓟ ꓟꓶˍ ꓡꓳ꓿ ꓢ-ꓔꓲ-ꓢꓴ ꓐꓯ ꓥꓳ ꓢꓲ ꓡꓲ ꓟ ꓦꓲ ꓘꓴꓽ ꓠꓯꓸꓼ ꓗꓪ ꓑꓮꓲ ꓬꓰ ꓠꓽ ꓧꓶ ꓠꓲꓹ ꓗꓪ ꓫꓵ ꓓꓴ ꓗꓹ ꓛꓲ ꓓꓴ ꓮ ꓞꓲ ꓠꓬꓲ ꓑꓮꓲ ꓬꓰ ꓟ ꓫꓵ ꓕꓲ ꓗꓷ ꓑꓬ ꓥꓳ꓾ ꓞꓲ ꓠꓬꓲ ꓑꓮꓲ ꓬꓰ ꓟ ꓫꓵ ꓗꓷ ꓗꓹ ꓛꓲ ꓥꓳ ꓟꓸ ꓒ ꓠꓸ ꓦꓬꓼ ꓠꓬ ꓪꓴꓽ ꓕꓲ ꓪꓴ ꓟꓽ ꓞꓲ ꓬꓰ ꓡꓯ ꓥ꓿ ꓮ ꓡꓳ ꓗꓹ ꓛꓲ ꓢ ꓡꓳ ꓟꓲ ꓪꓰ ꓢꓴ ꓟꓲ ꓪꓰ ꓔꓯ ꓚꓬꓴ ꓚꓳ ꓡ ꓟ ꓛꓲ ꓟꓽ ꓔꓯ ꓚꓬꓴ ꓚꓳ ꓡ ꓟ ꓫꓵꓽ ꓧꓪ ꓐꓴ ꓦꓶ ꓮ ꓪꓴ ꓕꓱ ꓟ ꓬꓲ ꓫꓵꓽ ꓙꓰ ꓪꓴ-ꓢ ꓡꓯ ꓫꓱꓸ ꓖꓶˍ ꓟ ꓕꓱ ꓡꓱ ꓪ ꓟꓳꓻ ꓡꓰ ꓠꓸ ꓦꓬꓼ ꓠꓬ ꓮ ꓪꓴ ꓕꓲ ꓪꓴ ꓟꓽ ꓞꓲ ꓬꓰ ꓡꓯ꓿ ꓕꓱ ꓟ ꓥꓳ ꓢꓲ ꓡꓲ ꓟ ꓬꓲ ꓟꓶ ꓦꓶ ꓬꓲ ꓟꓶ ꓧꓹ ꓤ ꓦꓶ ꓤ ꓟꓲ ꓥ ꓢꓲ ꓡꓲ ꓟ ꓕꓱ ꓟ ꓡꓯ ꓐꓯˍ ꓡꓳ꓿ ꓝꓮꓲ ꓠꓬꓲ ꓟ ꓕꓱ ꓟ ꓠꓬ ꓶꓼ ꓤ ꓫꓱꓹ ꓤ ꓡꓰ ꓟꓽ ꓞꓲ ꓶꓼ ꓓꓽ ꓟ ꓫꓱꓹ ꓓꓽ ꓟ ꓟꓶˍ ꓡꓳ꓿ ꓠꓲꓹ ꓟ ꓠꓯꓸꓼ ꓗꓪ ꓝꓴꓲ ꓠꓬꓲ ꓪꓴ-ꓢ ꓡꓯ ꓫꓸ ꓟꓳ ꓐꓳ ꓟꓳ ꓟ ꓠꓬ ꓥ꓿ ꓶꓼ ꓓꓽ ꓟ ꓫꓱꓹ ꓓꓽ ꓟ ꓟꓶˍ ꓡꓳ꓿ ꓶꓼ ꓓꓽ ꓟ ꓫꓱꓹ ꓓꓽ ꓟ ꓠꓬ ꓠꓴ ꓓꓵꓽ ꓙ ꓔ ꓟ ꓕꓯꓽ ꓢꓲ ꓗꓪ ꓘꓳ ꓙꓰˍ ꓟ ꓪꓴ-ꓢ ꓠꓴ ꓟꓲ ꓫꓸ ꓙꓽ ꓖꓶ ꓔ ꓟ ꓟꓬꓸ ꓙꓳˍ ꓡꓳ꓿ ꓖꓳ ꓟ ꓠꓴ ꓐꓬꓱꓽ ꓟꓶˍ ꓡꓳ꓿ ꓢ ꓟ ꓕꓲ ꓟ ꓠꓬ ꓪꓴ-ꓢ ꓔꓯ ꓫꓱꓸ ꓖꓶ ꓫꓬ ꓮꓽ ꓘꓶꓸ ꓙꓳˍ ꓡꓳ꓿ ꓠꓲꓹ ꓟ ꓠꓯꓸꓼ ꓗꓪ ꓝꓴꓲ ꓠꓬꓲ ꓪꓴ-ꓢ ꓡꓯ ꓫꓸ ꓟꓳ ꓐꓳ ꓟꓳ ꓑꓮꓲ ꓬꓰ ꓕꓯ ꓥ꓿ ꓮ ꓪꓴꓽ ꓫꓱꓸ ꓖꓶ ꓥ ꓟꓲ ꓫꓱꓸ ꓖꓶ ꓫꓬ ꓮꓽ ꓘꓶꓸ ꓙꓳˍ ꓡꓳ꓿ ꓕꓲ ꓚꓱꓹ ꓫꓱꓸ ꓖꓶ ꓐꓯ ꓠꓬꓲꓽ ꓚꓱꓹ꓾ ꓠꓬꓲꓽ ꓚꓱꓹ ꓫꓱꓸ ꓖꓶ ꓐꓯ ꓢ ꓚꓱꓹ꓿ ꓟꓸ ꓟꓲ ꓚ ꓢꓴ ꓡꓯ ꓟꓸ ꓒ ꓠꓴ ꓠꓬꓲꓽ ꓝꓲ ꓠ ꓕꓲ ꓚ ꓥ ꓐꓯ ꓠꓽ ꓟ ꓠꓽ ꓟ ꓫꓱꓸ ꓫꓱꓸ ꓥ ꓕꓲ ꓕꓶ ꓝꓲ ꓠ ꓕꓲ ꓑꓰ ꓧꓶ ꓗꓪ ꓚ ꓑꓰ ꓚ ꓚ ꓚ ꓗꓪ ꓟꓬ ꓒꓴ ꓫꓱꓸ ꓧꓪ ꓑꓰ ꓠꓬꓲ ꓠꓽ ꓶꓻ ꓜꓲ ꓟ ꓫꓱꓸ ꓫꓱꓸ ꓡꓰ ꓠꓲꓹ ꓟ ꓗꓴ ꓠꓯꓸꓼ ꓗꓪ ꓚꓴ ꓚꓴ ꓡ ꓬꓲ ꓒ ꓪ ꓠꓯ ꓚꓬꓲ ꓟꓸ ꓟ ꓬꓲ ꓥ ꓪꓴ-ꓢ ꓮ ꓪꓴꓽ ꓡꓯ ꓬꓲꓼ ꓙ ꓔ ꓟ ꓑꓶꓸ ꓓꓴ ꓠꓬꓲ ꓕꓲ ꓡꓲ ꓫꓱꓸ ꓖꓶ ꓠꓬ ꓖꓳ ꓡꓱ ꓫꓱꓸ ꓖꓶ ꓠꓬꓲ ꓫꓱ ꓖꓳ ꓡꓱ ꓫꓱꓸ ꓠꓬ ꓠꓱ ꓡꓱ ꓫꓱꓸ ꓖꓶ ꓠꓬꓲ ꓫꓱ ꓛꓲ ꓠꓽ ꓪ ꓚ ꓞꓲ ꓑꓬ ꓥ꓿ ꓠꓲꓹ ꓟ ꓠꓯꓸꓼ ꓗꓪ ꓝꓴꓲ ꓠꓬꓲ ꓪꓴ-ꓢ ꓡꓯ ꓫꓸ ꓟꓳ ꓐꓳ ꓟꓳ ꓟ ꓠꓬ ꓫꓱꓸ ꓖꓶˍ ꓥ ꓟꓲ ꓫꓬꓼ ꓙꓳˍ ꓡꓳ꓿ ꓝꓮꓲ ꓑꓮꓲ ꓕꓲ ꓟ ꓡꓰ ꓕꓲ ꓟ ꓗꓪ ꓬꓰ ꓒꓬꓱꓼ ꓡ ꓠꓹ ꓟ ꓐꓬꓱꓼ ꓥ ꓟꓲ ꓡꓯꓼ ꓫꓵ ꓬꓲ ꓚꓱꓹ ꓧꓪ ꓦꓲ ꓠꓬꓲ ꓮꓽ ꓘꓶꓸ ꓕꓲ ꓡꓰ ꓠꓲꓹ ꓧꓳ ꓢꓲꓽ ꓧꓳ ꓡꓯꓽ ꓘꓳˍ ꓟ ꓘꓴ ꓜꓲ ꓞꓳ ꓘꓴ ꓠꓯꓸꓼ ꓗꓪ ꓕꓲ ꓡꓰ ꓙꓳ ꓡ ꓡꓳ꓿ ꓕꓱ ꓟ ꓠꓬ ꓠꓲꓹ ꓟ ꓠꓯꓸꓼ ꓗꓪ ꓝꓴꓲ ꓠꓬꓲ ꓪꓴ-ꓢ ꓡꓯ ꓐꓳ ꓟꓳ ꓫꓸ ꓟꓳˍ ꓟ ꓪꓴ-ꓢ ꓣꓳ ꓡꓯ ꓠꓲꓹ ꓟ ꓘꓴ ꓠꓯꓸꓼ ꓗꓪ ꓝꓴꓲ ꓠꓬꓲ ꓬꓲ ꓚꓳꓹ ꓟꓶ ꓬꓰ ꓦꓲ ꓠꓬꓲ ꓠꓱꓽ ꓡ ꓚꓬꓹ ꓟ ꓶꓼ ꓤ ꓫꓱꓹ ꓤ꓿ ꓖꓳ ꓡꓱ ꓥ ꓟꓲ ꓧꓪꓽ ꓖꓳ ꓓꓱ ꓠꓲꓹ ꓡꓶꓽ ꓗꓪ ꓝꓴꓲ ꓠꓬꓲ ꓑꓮꓲ ꓠꓯꓸꓼ ꓗꓪ ꓑꓮꓲ ꓬꓰ ꓢꓴ ꓮꓽ ꓢꓳ ꓕꓯ ꓐꓯ ꓡ ꓫꓸ ꓟꓳ ꓘꓶꓽ ꓣꓱꓽ ꓢꓲ ꓠꓬꓲ ꓗ ꓘꓶꓽ ꓗꓪ ꓓꓵꓽ ꓡ ꓐꓯ ꓡ ꓥ ꓟꓴꓽ ꓗꓪ ꓔꓳ ꓗꓪ꓿ ꓖꓳ ꓡꓱ ꓥ ꓟꓲ ꓧꓪꓽ ꓠꓲꓹ ꓡꓶꓽ ꓗꓪ ꓝꓴꓲ ꓠꓬꓲ ꓑꓮꓲ ꓬꓰ ꓢꓴ ꓠꓬ ꓡꓰ ꓫꓵꓽ ꓒꓬꓱꓼ ꓡ ꓥ ꓐꓯ ꓕꓯ ꓮꓽ ꓢꓳ ꓕꓯ ꓕꓲ ꓕꓱ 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 ꓡꓰ ꓐꓯ ꓗꓴꓸ ꓬꓰ ꓟ ꓫꓱ ꓫꓱ ꓡꓰ ꓮ ꓑꓮꓲ ꓕꓲ ꓕꓲ ꓧꓪ ꓬꓰˍ ꓟ ꓥꓪ ꓢ ꓔꓴ ꓗꓷ ꓧꓶ ꓪꓴꓸ ꓪ ꓜꓽˍ ꓟ ꓮ ꓒꓵꓽ ꓟꓶ ꓢꓲꓽ ꓡꓰ ꓪ ꓡꓱ꓿ อันนี้คือความทุกข์ใจ ꓮ ꓕꓲ ꓟ ꓕꓲ ꓫꓵꓽ ꓠꓲꓹ ꓟ ꓢꓸ ꓓꓴ ꓟꓶˍ ꓟ ꓝꓮꓲ ꓕꓲ ꓫꓵꓽ ꓠꓬ ꓡꓰ ꓫꓵꓽ ꓥ ꓐꓯ ꓡ ꓦꓲ ꓗꓪ ꓠꓬ ꓥ ꓐꓽ ꓠꓯ ꓖꓳ ꓕꓲ ꓞꓲꓼ ꓮ ꓑꓴ ꓖꓳ ꓟ ꓕꓽ ꓔꓲ ꓐꓯ ꓠꓴ ꓔꓲ ꓟ ꓠꓴ ꓔꓳ ꓪꓽ ꓬꓲ ꓫꓵꓸ ꓟꓲ ꓙꓰ ꓧꓪ ꓥ ꓠꓴ ꓗꓴꓸ ꓖꓪ ꓬꓲ ꓘꓶꓽ ꓓꓻ ꓟ ꓔꓲ ꓐꓯ ꓟꓽ ꓔꓲ ꓠꓴ ꓖꓳ ꓠꓴ ꓥ ꓞꓲ ꓧꓪ ꓟ ꓦꓲ ꓘꓴꓽ ꓠꓯꓸꓼ ꓗꓪ ꓑ ꓠꓽ ꓓꓳ ꓡꓳ꓿ ꓢꓲ ꓡꓲ ꓟ ꓟꓽ ꓙꓳ ꓟꓽ ꓥ꓿ ꓮ ꓜꓽ ꓓꓳ ꓱ ꓖꓶ ꓜꓽ ꓱ ꓖꓶ ꓓꓳ ꓚꓬ ꓞꓲ ꓑ ꓠꓽ ꓓꓳ ꓡꓳ꓿ ꓥꓪ ꓡꓯ ꓬꓲ ꓧꓪ ꓠꓯꓸ ꓡꓰ ꓗꓷ ꓡ꓾ ꓖꓳ ꓬꓲ ꓞꓲ ꓑ ꓕꓽ ꓗꓷ ꓡ꓿ ꓮ ꓕꓱ ꓡꓱ ꓑ ꓠꓽ ꓒꓬꓱ ꓡꓳ꓿ ꓮ ꓟꓬ ꓫꓵꓽ ꓗꓪ ꓖꓳ ꓡꓱ ꓑꓮꓲ ꓪ ꓚꓬ ꓡꓰ ꓟꓽ ꓞꓲ ꓠꓴ ꓦꓲ ꓘꓴꓽ ꓠꓯꓸꓼ ꓗꓪ ꓥ ꓟꓲ ꓶꓼ ꓤ ꓫꓱꓹ ꓤ ꓟꓶ ꓟꓽ ꓠ ꓟ ꓕꓲ ꓫꓵꓽ ꓗꓪ ꓠꓴ ꓜꓳ ꓓꓻ ꓟ ꓦꓲ ꓠꓬꓲ ꓑ ꓠꓽ ꓓꓽ ꓟ ꓒꓬꓱꓼ ꓡ ꓗꓪ ꓜꓳ ꓓꓻ ꓟ ꓦꓲ ꓠꓬꓲ ꓮ ꓡꓲ ꓣꓱꓽ ꓠꓹ ꓟ ꓮ ꓡꓲ ꓧꓪ ꓜꓽ ꓧꓪ ꓓꓳ ꓠꓹ ꓟ ꓐꓬꓱ ꓟꓬ ꓘꓰꓼ ꓪꓳ ꓚꓬ ꓩ ꓧꓳ ꓚꓬ ꓥ ꓔꓳ ꓮ ꓫꓵ ꓑꓮꓲ ꓕꓲ ꓜꓲꓽ ꓬꓰ ꓧꓶ ꓮ ꓡꓳ ꓑꓮꓲ ꓫꓵ ꓕꓲ ꓜꓲꓽ ꓬꓰ ꓧꓶ ꓠꓴ ꓙꓬ ꓥ ꓥꓪ ꓬꓰ ꓟꓽ ꓑꓶꓸ ꓥ꓾ ꓠꓹ ꓟ ꓠꓴ ꓙꓬ ꓥ ꓠꓹ ꓐ ꓠꓴ ꓙꓬ ꓥ ꓐꓯ ꓡꓲ ꓗꓷ ꓧꓳ ꓓꓻ꓿ ꓠꓲꓹ ꓠꓯꓹ ꓟ ꓫꓬꓹ ꓧꓪ ꓐꓴ ꓪꓴ-ꓢ ꓠꓬ ꓕꓱ ꓡꓱ ꓫꓵꓽ ꓡꓯꓸ ꓟꓽ ꓠꓵ꓿ ꓪꓴ-ꓢ ꓠꓬ ꓕꓱ ꓡꓱ ꓫꓵꓽ ꓡꓯꓸ ꓟꓽ ꓠꓵ꓿ ꓠꓲꓸ ꓟꓲ ꓣꓳ ꓧꓳ ꓥꓳ ꓗꓪ ꓠꓬ ꓕꓱ ꓡꓱ ꓫꓵꓽ ꓠꓬ ꓟꓽ ꓬꓰ ꓔꓬ ꓮꓽ ꓘꓶꓸ ꓗ ꓛꓲˍ ꓡꓳ꓿ ꓠꓲꓹ ꓟ ꓠꓯꓸꓼ ꓗꓪ ꓝꓳꓸ ꓠꓬꓲ ꓪꓴ-ꓢ ꓡꓯꓸ ꓫꓸ ꓟꓳˍ ꓟ꓾ ꓠꓲꓹ ꓟ ꓠꓯꓸꓼ ꓗꓪ ꓝꓳꓸ ꓠꓬꓲ ꓪꓴ-ꓢ ꓡꓯꓸ ꓐꓳ ꓟꓳˍ ꓟ ꓑꓮꓲ ꓕꓱ ꓟ ꓠꓴ ꓪꓽ ꓗꓴ ꓜꓲ ꓞꓳ ꓗꓪ ꓚꓬꓸ ꓡꓰ ꓟꓽ ꓥ ꓦꓲ ꓠꓬꓲ ꓝꓳ ꓡꓳ ꓝꓳ ꓫꓱ ꓗꓪ ꓔꓬ ꓟ ꓫꓬꓹ ꓧꓪ ꓤ ꓐꓴ ꓡꓯ ꓮꓽ ꓟꓬꓸ ꓘꓴ ꓔꓯ ꓡ ꓦꓲ ꓠꓬꓲ ꓠꓴ ꓪꓽ ꓟꓲ ꓢ ꓪꓴ-ꓢ ꓡꓯꓸ ꓫꓸ ꓟꓳ ꓙꓳˍ ꓟ ꓕꓱ ꓟ ꓠꓬ ꓠꓲꓸ ꓟꓲ ꓪꓴ-ꓢ ꓟꓲꓽ ꓙꓬ ꓗꓪ ꓑꓰꓺ ꓬꓰꓳ꓿ ꓖꓳ ꓡꓱ ꓠꓬꓲ ꓑꓮꓲ ꓕꓱ ꓟ ꓗꓪ ꓬꓰ ꓒꓬꓱꓼ ꓡ ꓠꓹ ꓟ ꓐꓬꓱ ꓙꓽ ꓖꓶ ꓢꓴ ꓘꓴ ꓜꓲ ꓞꓳ ꓫꓵꓽ ꓤ ꓧꓪ ꓤ ꓧꓳ ꓥꓳ ꓗꓪ ꓔꓬ ꓟ ꓠꓴ ꓪꓽ ꓕꓲ ꓦꓲ ꓘꓴꓽ ꓡꓰ ꓕꓲ ꓦꓲ ꓘꓴꓽ ꓗꓪ ꓪꓴ-ꓢ ꓶꓼ ꓤ ꓫꓱꓹ ꓤ ꓒ ꓐꓲ ꓧꓳꓽ ꓖꓶ ꓚꓰ꓿ ꓢꓴ ꓕꓯ ꓕꓲ ꓘꓶ ꓠꓬꓲ ꓡꓱ ꓕꓳ ꓶ ꓗꓴ ꓕꓱ ꓞꓲ ꓥꓪꓽ ꓝꓲꓸ ꓗꓪ ꓐꓯ ꓖꓴ ꓟꓽ ꓓ ꓟ ꓪꓴ-ꓢ ꓡꓯꓼ ꓫꓴ ꓑꓶꓸ ꓓꓴ ꓪꓴ-ꓢ ꓡꓯꓸ ꓫꓸ ꓟꓳ ꓕꓱ ꓡꓱ ꓐꓯˍ ꓡꓳ꓿ ꓕꓲ ꓗꓪ ꓗꓪ ꓪꓴ-ꓢ ꓟꓳ ꓑꓮꓲ ꓟꓽ ꓬꓰ ꓠꓬ ꓐꓯ ꓖꓴ ꓟꓽ ꓓ ꓟ ꓪꓴ-ꓢ ꓡꓯꓼ ꓫꓴ ꓐꓯˍ ꓟ ꓫꓵꓽ ꓐꓯ ꓢꓰ ꓣꓳ ꓧꓶ ꓕꓱ ꓡꓱ ꓟꓬꓱꓽ ꓟꓬꓽ ꓢ ꓡꓯ ꓐꓯ ꓕꓱ ꓡꓱ ꓗꓹ ꓥ꓿ ꓟꓶꓽ ꓘꓶꓽ ꓬꓲꓼ ꓔ ꓕꓯ ꓠ ꓖ ꓡꓯꓼ ꓒꓯꓹ ꓕꓱ ꓟ ꓕꓲ ꓠ ꓖ ꓔꓳꓹ ꓠꓬꓲ ꓕ ꓠ ꓖ ꓟꓽ ꓚꓰꓹ ꓠꓬꓲ ꓠꓬ ꓠꓴ ꓟꓽ ꓢꓷꓸ ꓡ꓿ ꓠ ꓖ ꓚꓰꓹ ꓟ ꓠꓬꓲꓽ ꓫꓵꓽ ꓙꓳˍ ꓥ ꓓꓵꓽ ꓙꓽ ꓞꓲꓸ ꓚꓰꓹ ꓕꓲ ꓫꓵꓽ ꓠꓴ ꓟꓽ ꓔꓳꓽ ꓡ ꓕꓯ ꓚꓰꓹ ꓕꓲ ꓫꓵꓽ꓿ ꓖꓳ ꓡꓱ ꓠꓬꓲ ꓓꓵꓽ ꓙꓽ ꓠꓬꓲ ꓪꓴ-ꓢ ꓮꓽ ꓪꓴꓽ ꓡꓯꓸ ꓖꓶ ꓡ ꓟ ꓪꓴ-ꓢ ꓮꓽ ꓪꓴꓽ ꓡꓯꓸ ꓔꓱꓹ ꓠꓬꓲ ꓙˍ ꓟ ꓣꓳ ꓦ ꓘꓶꓽ ꓓꓳ ꓬꓰ ꓕꓯ ꓣꓳ ꓒꓴ ꓫꓵꓻ ꓧꓪꓸ ꓕꓯ ꓣꓳ ꓪꓽ ꓟꓳꓻ ꓬꓰ ꓕꓯ ꓔ ꓑ ꓕꓯ ꓗꓪ ꓙꓰ ꓕꓯ ꓥ ꓠꓬ ꓣꓳ ꓬꓲꓻ ꓤ ꓬꓲꓻ ꓓꓳ ꓔ ꓟ ꓗꓪ ꓦꓲ ꓘꓴꓽ ꓗꓪ ꓣꓳ ꓚ ꓤ ꓔ ꓟ ꓙꓱꓽ ꓤ ꓟ ꓤ ꓥ ꓠꓬ ꓣꓳ ꓤ ꓫꓵꓸ ꓤ ꓠꓱ ꓥ ꓕꓲ ꓫꓵꓽ ꓡꓰ ꓕꓲ ꓫꓵꓽ ꓗꓪ ꓪꓴ-ꓢ ꓮꓽ ꓪꓴꓽ ꓡꓯꓸ ꓔꓱꓹ ꓠꓬꓲ ꓗꓪꓽ ꓫꓵꓽ ꓙ ꓡꓳꓸ ꓙ ꓔꓬ ꓟ ꓟꓲ ꓛꓬ ꓕꓲ ꓒꓳꓹ ꓗꓪ ꓚꓬꓸ ꓡꓰ ꓟꓽ ꓥ꓿ ꓦꓲ ꓠꓬꓲ ꓝꓮꓲ ꓕꓲ ꓒꓳꓹ ꓗꓪ ꓪꓴ-ꓢ ꓡꓰ ꓡꓳꓽ ꓔꓯ ꓙꓽ ꓖꓶ ꓔ ꓟ ꓮ ꓟꓬ ꓫꓵꓽ ꓙꓳ ꓐꓯ ꓟ ꓖꓳ ꓟ ꓡꓯ ꓬꓳ ꓗ ꓑꓮꓲ ꓮꓽ ꓪꓴꓽ ꓜꓴꓽ ꓝꓳꓸ ꓓꓵꓽ ꓙꓽ ꓠꓬꓲ ꓐꓲ ꓠꓳ꓿ ꓮꓽ ꓪꓴꓽ ꓕꓱ ꓟ ꓡꓯ ꓢꓷꓸ ꓡꓰ ꓠꓬ ꓪꓴ-ꓢ ꓡꓯ ꓐꓳ ꓟꓳ ꓢꓸ ꓟꓳ ꓑꓮꓲ ꓬꓰ ꓟ ꓣꓳ ꓠꓲꓹ ꓟ ꓗꓪ ꓮꓽ ꓘꓶꓸ ꓑꓬꓱꓽ ꓮꓽ ꓘꓶꓸ ꓗ ꓛꓲ ꓥ꓿ ꓮꓽ ꓘꓶꓸ ꓑꓬꓱꓽ ꓮꓽ ꓘꓶꓸ ꓗ ꓛꓲ ꓡꓳ꓿ ꓗ ꓛꓲ ꓟ ꓔꓯ ꓫꓵ ꓗꓪ ꓪꓴ-ꓢ ꓠꓬ ꓠꓴ ꓪꓽ ꓡꓯ ꓶ ꓤ ꓫꓱꓹ ꓤ ꓖꓶ ꓡ ꓥꓳ꓿ ꓮ ꓕꓱ ꓟ ꓑꓳꓸ ꓓꓴ ꓠꓬꓲ ꓠꓲꓹ ꓟꓲ ꓕꓲ ꓗꓪ ꓪꓴ-ꓢ ꓐꓯ ꓘꓶꓽ ꓗꓪ ꓝꓳꓸ ꓠꓬꓲ ꓫꓬꓼ ꓖꓶ ꓡꓯꓽ ꓘꓳ ꓠꓲꓹ ꓫꓵˍ ꓟ ꓣꓳ ꓑꓮꓲ ꓕꓲ ꓑꓮꓲ ꓡꓰ ꓕꓲ ꓑꓮꓲ ꓗꓪ ꓣꓳ ꓢꓸ ꓟꓳ ꓑꓮꓲ ꓬꓰˍ ꓟ ꓕꓲ ꓫꓵꓽ ꓡꓰ ꓕꓲ ꓫꓵꓽ ꓗꓪ ꓠꓬ ꓣꓳ ꓪꓴ-ꓢ ꓠꓵ ꓠꓲꓹ ꓕꓯ ꓟ ꓡꓯꓸ ꓓꓵꓽ ꓙꓽ ꓑꓰ ꓚꓰ꓾ ꓪꓴ-ꓢ ꓣꓳ ꓡꓯꓸ ꓬꓰ ꓙ ꓟ ꓡꓯꓸ ꓓꓵꓽ ꓙꓽ ꓑꓰ ꓚꓰ꓿ ꓖꓳ ꓟ ꓡꓯꓸ ꓠꓴ ꓓꓵꓽ ꓙꓽ ꓑꓰ ꓬꓰ ꓥꓳ ꓐꓯ ꓥꓳ ꓐꓯ ꓠꓬ ꓠꓴ ꓤꓲ ꓦꓬꓼ ꓠꓬꓲ ꓗꓪ ꓪꓴ-ꓢ ꓡꓯꓸ ꓐꓳ ꓟꓳ ꓢꓸ ꓟꓳ ꓐꓯˍ ꓟ ꓑꓮꓲ ꓪ ꓚꓬꓸ ꓡꓰ ꓟꓽ ꓞꓲ ꓔꓯ ꓡꓯꓸ ꓪ ꓔꓯ ꓡꓯꓸ ꓘꓶꓻ ꓕꓲ ꓠꓬꓲ ꓡꓰ ꓕꓲ ꓠꓬꓲ ꓪꓴ-ꓢ ꓡꓯꓸ ꓠꓴ ꓮꓽ ꓘꓶꓸ ꓐꓳ ꓟꓳ ꓢꓸ ꓟꓳ ꓓꓴ ꓙꓳˍ ꓡꓳ꓿ ꓪꓴ-ꓢ ꓠꓴ ꓡꓯꓸ ꓖꓶ ꓡ ꓟ ꓠꓬ ꓑꓮꓲ ꓦꓬꓼ ꓠꓬꓲ ꓗꓪ ꓚꓬꓸ ꓡꓰ ꓟꓽ ꓥ꓿ ꓥ ꓖꓳ ꓡꓱ ꓥ ꓟꓲ ꓑꓮꓲ ꓦꓬꓼ ꓠꓬꓲ ꓠꓬ ꓗꓷ ꓑꓰ ꓥ ꓕꓲ ꓪꓽ ꓚꓬꓲ ꓠꓴ ꓪꓴ-ꓢ ꓡꓯꓸ ꓮꓽ ꓞꓲ ꓞꓲ ꓠꓲꓹ ꓠꓵ ꓪꓴ-ꓢ ꓡꓯꓸ ꓮꓽ ꓞꓲ ꓞꓲ ꓙꓲˍ ꓪꓴ-ꓢ ꓡꓯꓸ ꓠꓴ ꓮꓽ ꓞꓲ ꓞꓲ ꓢꓸ ꓟꓳ ꓑꓮꓲ ꓬꓰ ꓥꓳ ꓐꓯˍ ꓟ ꓡꓯ ꓪꓴ-ꓢ ꓡꓯꓸ ꓪꓽ ꓚꓬꓲ ꓬꓰ ꓟꓳ꓿ ꓖꓳ ꓡꓱ ꓠꓬꓲ ꓠꓲꓹ ꓟꓲ ꓑꓮꓲ ꓕꓲ ꓟ ꓡꓲ ꓑꓮꓲ ꓗꓴ ꓠꓯꓸ ꓗꓪ ꓔꓲ ꓖꓶˍ ꓟ ꓜꓽ ꓪꓳꓽ ꓡꓳ ꓔꓲ ꓖꓶˍ ꓟ ꓠꓬ ꓜꓽ ꓫꓵꓽ ꓑꓮꓲ ꓕꓲ ꓟ ꓥ ꓡꓳ꓿ ꓕꓲ ꓦꓲ ꓕꓲ ꓦꓲ ꓔꓶ ꓔ ꓟ ꓜꓽ ꓪꓳꓽ ꓡꓳ ꓔꓶ ꓔ ꓟ ꓗꓪ ꓝꓳꓸ ꓠꓬꓲ ꓪꓴ-ꓢ ꓡꓯꓸ ꓔꓲ ꓖꓶ ꓡ ꓡꓳ꓿ ꓖꓳ ꓡꓱ ꓠꓬꓲ ꓑꓮꓲ ꓕꓲ ꓟ ꓗꓴ ꓠꓯꓸ ꓗꓪ ꓔ ꓡ ꓢꓴ ꓐꓰ ꓠꓲꓹ ꓟꓲ ꓕꓲ ꓗꓪ ꓘꓴ ꓜꓲ ꓞꓳ ꓗꓪ ꓜꓽ ꓖꓶ ꓢꓴ ꓮꓽ ꓙꓵ ꓡꓱꓸ ꓕꓲ ꓢꓲ ꓗꓪ ꓪꓴ-ꓢ ꓗꓪ ꓝꓳꓸ ꓠꓬꓲ ꓡ ꓟ ꓶꓻ ꓤ ꓫꓱꓹ ꓤ ꓒ ꓐꓲ ꓟꓶ ꓡꓰ ꓚꓰ ꓠꓲꓹ ꓟ ꓗꓪ ꓝꓳꓸ ꓠꓬꓲ ꓪꓴ-ꓢ ꓡꓯꓸ ꓢꓸ ꓟꓳ ꓐꓳ ꓟꓴ ꓟ ꓤ ꓫꓱꓹ ꓤ ꓠꓱ ꓒꓬꓱꓼ ꓡ ꓚꓰ ꓪꓴ-ꓢ ꓩꓸ ꓫꓵ ꓓꓻ ꓟ ꓪꓴ-ꓢ ꓦ ꓡꓱ ꓐꓳˍ ꓟ ꓪꓴ-ꓢ ꓪꓽ ꓚꓬꓲ ꓓꓻ ꓟ ꓤ ꓫꓱꓹ ꓤ ꓠꓱ ꓒꓬꓱꓼ ꓡ ꓚꓰ ꓮ ꓕꓯ ꓠꓬ ꓪꓴ-ꓢ ꓡꓰ ꓠꓴ ꓪꓽ ꓡꓯ ꓟꓳꓼ ꓡꓳ ꓢ ꓘꓳ ꓗꓪ ꓪꓴ-ꓢ ꓡꓰ ꓣꓳ ꓡꓯꓸ ꓶꓻ ꓤ ꓫꓱꓹ ꓤ ꓮꓽ ꓟꓬꓹ ꓖꓶ ꓡ ꓥꓳ꓿ ꓖꓳ ꓡꓱ ꓠꓬꓲ ꓠꓲꓹ ꓟꓲ ꓪꓴ-ꓢ ꓐꓯ ꓘꓶꓽ ꓗꓪ ꓝꓳꓸ ꓠꓬꓲ ꓫꓬꓼ ꓖꓶ ꓡꓯꓽ ꓘꓳ ꓠꓲꓹ ꓫꓵˍ ꓟ ꓠꓬꓲꓸ ꓬꓲꓼ ꓕꓲ ꓘꓶꓽ ꓤ ꓕꓲ ꓪꓽ ꓚ ꓞꓹ ꓥꓳ ꓮꓽ ꓘꓶꓸ ꓐꓳ ꓟꓳ ꓥ꓿